ꓮꓽ ꓙꓵ ꓢꓴ ꓔꓯ ꓢꓲ ꓗꓪ ꓪꓴ-ꓢ ꓣꓱꓽ ꓛꓰˍ ꓐꓰ ꓢꓲ ꓡꓲ ꓟ ꓘꓳ ꓣꓴ ꓟꓶ ꓡꓰ ꓝꓲ꓿ ꓠꓬꓲ ꓟꓲ ꓕꓱ ꓕꓲ ꓙꓵꓹ ꓗꓪ ꓪꓴ-ꓢ ꓬꓲ ꓐꓯ ꓘꓶꓽ ꓗꓪ ꓐꓰ ꓬꓲꓼ ꓠꓬꓲꓸ ꓖꓶ ꓡꓯꓽ ꓘꓳ ꓠꓲꓹ ꓫꓵˍ ꓟ ꓠꓬ ꓧꓳꓺ ꓙꓵꓽ ꓠꓲꓹ ꓟ ꓐꓯˍ ꓟ ꓗꓪ ꓐꓰ ꓙꓻ ꓡꓯꓽ ꓘꓳ ꓓꓴ ꓥ ꓪ꓿ ꓧꓳꓺˍ ꓐꓰ ꓙꓵꓽ ꓠꓲꓹ ꓟ ꓕꓱ ꓟ ꓗꓪ ꓐꓰ ꓙꓻ ꓡꓯꓽ ꓘꓳˍ ꓥꓳ꓿ ꓬꓲ-ꓢ-ꓬ ꯊꓳ ꓶ 48 ꓕꓱ 3 ꓝꓲ 4 ꓝꓲ ꓠꓯꓸꓼ ꓗꓪ ꓧꓶꓸ ꓕꓯ ꓟ ꓫꓵꓽ ꓪꓴ ꓔꓯ ꓥꓪ ꓡꓰ ꓮꓽ ꓠꓱ ꓕꓯˍ ꓡꓰ ꓐꓯ ꓟꓳꓸ ꓖꓶ ꓗꓷꓳ꓿ ꓕꓱ ꓟꓬ ꓫꓵꓽ ꓠꓬ ꓥꓪ ꓟꓷꓽ ꓠꓷꓹ ꓗꓪ ꓐꓰ ꓓꓳ ꓙꓰ ꓢꓲ ꓐꓯ ꓟꓸ ꓖꓶ ꓗꓷꓳ꓿ ꓥꓪ ꓡꓰ ཚ ꓐꓰ ꓬꓰ ꓗꓷ ꓠꓬ ꓕꓱ ꓟꓬ ꓫꓵꓽ ꓒꓬꓱꓼ ꓡꓺꓳ꓿ ꓮ ꓡꓲꓳ ꓐꓯ ꓠꓬ ꓠꓴ ꓠꓽ ꓠꓲꓹ ꓟ ꓩꓴ ꓢꓲ ꓠꓴ ꓗꓶꓸ ꓝꓲꓸ ꓙꓴꓽ ꓠꓬ ꓧꓳꓺ꓾ ꓠꓴ ꓥꓶꓽ ꓛꓲ ꓠꓬ ꓙꓵꓽ ꓥ ꓟ ꓥꓪ ꓢꓷꓸˍ ꓡꓳ꓿ ꓬꓲ ꓚꓰ ꓐꓯ ꓠꓲꓹ ꓫꓵˍ ꓟ ꓠꓬ ꓧꓳꓺˍ ꓐꓰ ꓙꓵꓽ ꓐꓯˍ ꓟ ꓗꓪ ꓐꓰ ꓙꓻ ꓡꓯꓽ ꓘꓳˍ ꓕꓯ ꓗꓶꓸ ꓝꓲꓸ ꓙꓴꓽ ꓠꓬ ꓧꓳꓺ꓾ ꓥꓶꓽ ꓛꓲ ꓠꓬ ꓙꓵꓽ ꓐꓯˍ ꓟ ꓥ ꓡꓳ꓿ ꓕꓱ ꓟ ꓗꓪ ꓬꓲ-ꓢꓷ-ꓡꓰ ꓔꓯ ꓐꓯ ꓖꓶˍ ꓟ ꓬꓲ-ꓢ-ꓬ ꓟꓷꓽ ꓠꓷꓹ ꓝꓸ ꓢꓴ ꓐꓴ ꓗꓪ ꓐꓰ ꓕꓼ ꓟ ꓐꓯ ꓘꓶꓽ ꓕꓲ ꓟ ꓔꓲ ꓥ ꓐꓷ꓿ ꓠꓴ ꓪꓽ ꓗꓶꓸ ꓝꓲꓸ ꓙꓴꓽ ꓟ ꓠꓽ ꓡꓵꓼ ꓟꓽ ꓠꓺꓳ ꓫꓵꓽ꓾ ꓮ ꓡꓲ ꓔꓯ ꓟꓳꓸ ꓒꓳꓹ ꓠꓬ ꓖꓳ ꓡꓱ ꓔꓯ ꓟꓳꓸ ꓓꓰꓽ ꓔꓶ ꓔꓺꓳ ꓫꓵꓽ ꓥ ꓐꓷ ꓥ꓿ ꓧꓳꓺ ꓫꓱ ꓫꓱ ꓡꓵꓼ ꓟꓽ ꓠ ꓩꓴˍ ꓟ ꓗꓶꓸ ꓝꓲꓸ ꓙꓴꓽ ꓙꓳ ꓢꓴ ꓥ ꓙꓳ꓿ ꓥꓶꓽ ꓛꓲ ꓗꓪ ꓠꓬ ꓙꓵꓽ ꓕ ꓔ ꓥ ꓙꓳ꓿ ꓮ ꓡꓲ ꓓꓶꓽ ꓡꓰ ꓠꓲ ꓙꓵꓽ ꓔꓯ ꓗꓳ ꓑꓳ ꓔꓲ ꓕꓳ ꓟꓽ ꓓ ꓪ ꓡꓰ ꓐꓰ ꓮ ꓡꓲ ꓟꓸ ꓥ ꓟꓲ ꓪꓴꓸ ꓠꓶꓸ ꓘꓴꓽ ꓗꓪ ꓟꓽ ꓓꓵꓽ ꓬꓰ ꓐꓯˍ ꓟ ꓕꓱ ꓡꓱ ꓫꓵꓽ ꓬꓲ-ꓢꓷ-ꓡꓰ ꓐꓴ ꓔꓯ ꓕ ꓟ ꓐꓯ ꓘꓶ ꓥ ꓐꓷ꓿ ꓖꓳ ꓟ ꓐꓰ ꓕꓲ ꓡꓰ ꓬꓲ-ꓢꓷ-ꓡꓰ ꓔꓯ ꓟꓽ ꓕ ꓟꓽ ꓓ ꓟ ꓬꓲ-ꓢꓷ-ꓡꓰ ꓗꓪ ꓐꓰ ꓣꓳ ꓓꓵꓽ ꓙ ꓠꓬꓹ ꓕꓯ ꓬꓲ-ꓢꓷ-ꓡꓰ ꓔꓯ ꓠꓬ ꓪꓴ-ꓢ ꓡꓰ ꓓꓵꓽ ꓙ ꓟꓶ ꓟꓶˍ ꓬꓲ-ꓙꓲ ꓟꓵꓽ ꓗꓪ ꓐꓰ ꓧꓳꓽ ꓓꓳ ꓡ ꓢꓷꓸ ꓡꓰ ꓓꓴ ꓓꓵꓽ ꓙ ꓟꓶ ꓓꓴ ꓞꓲ ꓫꓵꓽ ꓟꓽ ꓞꓲ ꓩ-ꓣꓳ ꓠꓲꓽ ꓒ ꓪꓴ ꓜꓻ ꓡꓰ ꓔꓯ ꓥ ꓟꓲ ꓮ ꓡꓲ ꓡꓲ ꓧꓪ ꓟꓽ ꓓ ꓟ ꓙꓽ ꓥꓳꓽ ꓩꓴ ꓒꓬꓱꓼ ꓡ ꓝꓲˍ ꓥ ꓟꓲ ꓟꓳ-ꓫꓲ ꓙꓽ ꓥꓳꓽ ꓯ-ꓣꓷ ꓙꓽ ꓥꓳꓽ ꓡꓰ ꓖꓱ ꓓꓵꓽ ꓡꓰ ꓮ ꓡꓲ ꓬꓰ ꓥ ꓟꓲ ꓠꓲꓽ ꓒ ꓔ ꓔꓲ ꓫꓵꓽ ꓡꓯꓽ ꓘꓳ ꓥ ꓟꓲ ꓠꓲꓽ ꓒ ꓧꓪꓸ ꓡꓰ ꓟꓽ ꓘꓴ꓿ ꓬꓲ ꓟꓶꓽ ꓗꓪ ꓠꓬ ꓜꓽ ꓪꓴꓽ ꓫꓵꓻ ꓗꓪ ꓛꓲ ꓟꓲꓽ ꓟ ꓕꓱ ꓡꓱ ꓬꓰ ꓩꓴ ꓡ ꓪ꓿ ꓖꓳ ꓟ ꓗꓸ ꓠꓯꓸ ꓬꓲ ꓡꓴꓽ ꓐꓱ ꓠꓲꓹ ꓗꓪ ꓛꓲ ꓡ ꓕꓯ ꓥ ꓟꓲ ꓬꓲꓻ ꓙꓬ ꓟ ꓠꓬꓲ ꓬꓲ ꓘꓴ ꓠꓯꓸꓼ ꓗꓪ ꓬꓲꓻ ꓓꓳ ꓓꓰ ꓗꓪ ꓙꓰ ꓝꓲ ꓢꓲ ꓠꓲ ꓬꓲ-ꓙꓲ ꓡ ꓞꓳ ꓮꓽ ꓙꓵ ꓪꓴꓸ ꓗꓪ ꓖꓼ ꓡꓴꓽ ꓩꓴ ꓡ ꓢꓲ ꓠꓲ ꓕꓲ ꓟ ꓡꓰ ꓟꓽ ꓜꓰꓽ ꓮꓸ ꓙꓵ ꓫꓵꓻ ꓖꓴ ꓡꓰ ꓕꓱ ꓡꓱ ꓔ ꓟ ꓦꓬꓼ ꓠꓬꓲ ꓪꓴ-ꓢ ꓠꓬ ꓑꓲꓹ ꓑꓲꓹ ꓡꓰ ꓓꓵꓽ ꓙ ꓟꓶ ꓟꓶ ꓡꓰ ꓬꓲ-ꓢꓷ-ꓡꓰ ꓡ ꓞꓳ ꓔꓯ ꓮꓽ ꓘꓶꓸ ꓚꓱꓹ ꓙ ꓗꓷꓳ꓿ ꓟꓴ ꓡꓳ ꓠꓬ ꓟꓴ ꓗꓴꓸ ꓢ ꓘꓪ ꓠꓬ ꓮꓸ ꓔꓳꓸ ꓡꓯꓸ ꓖꓶ ꓓꓴ ꓠꓬꓲ ꓟꓳꓻ ꓓꓴ ꓬꓲ ꓪꓽ ꓔꓬ ꓟ ꓡꓳ ꓒꓱ ꓥ ꓕ ꓑꓳꓸ ꓗꓪ ꓕꓱ ꓡꓱ ꓬꓰ ꓩꓴ ꓡ ꓪ꓿ ꓕꓲ ꓠꓬ ꓛꓲ ꓓꓵꓽ ꓙ ꓟꓶ ꓟꓶ ꓟꓴ ꓡꓳ ꓠꓬ ꓟꓴ ꓗꓴꓸ ꓟꓶꓽ ꓞꓹ ꓡꓰ ꓟꓽ ꓞꓹ ꓡ ꓠꓹ ꓟ ꓢ ꓘꓪ ꓠꓬ ꓡꓯꓸ ꓡ ꓠꓹ ꓟ ꓕꓱ ꓡꓱ ꓡꓳꓸ ꓙ ꓢꓲ ꓠꓲ ꓟ ꓠ ꓑ ꓑ ꓮ ꓕꓯ ꓥ ꓟꓲ ꓖꓶ ꓤ ꓔꓬ ꓥ ꓟꓲ ꓬꓲ ꓪꓽ ꓠꓯꓸꓼ ꓗꓪ ꓥꓶꓼ ꓛꓲ ꓠꓬ ꓙꓵꓽ ꓕ ꓦ ꓟ ꓑꓶꓸ ꓓꓴ ꓟꓳ-ꓫꓲ ꓠꓬ ꓠꓬꓲ ꓟꓸ ꓥ ꓟꓲ ꓕꓱ ꓗꓪ ꓬꓲ ꓘꓴꓽ ꓗꓪ ꓟꓽ ꓓꓵꓽ ꓬꓰ ꓙꓳ꓿ ꓗꓶꓸ ꓝꓲꓸ ꓙꓴꓽ ꓕꓱ ꓟ ꓠꓬ ꓧꓳꓺ ꓥ ꓟ ꓑꓶꓸ ꓓꓴ ꓓꓵꓽ ꓙ ꓒꓳꓹ ꓬꓲꓼ ꓡ ꓠꓹ ꓟ ꓟꓽ ꓙꓲˍ ꓟ ꓗꓪ ꓐꓰ ꓒꓳꓹ ꓓꓳ ꓡ ꓠꓹ ꓟ ꓡꓶꓸ ꓓꓳ ꓡ ꓠꓹ ꓟ ꓮꓸ ꓠꓬꓲ ꓟꓸ ꓥ ꓟꓲ ꓒꓳꓹ ꓓꓳ ꓡ ꓟꓽ ꓓ ꓐꓰ ꓬꓲ-ꓢꓷ-ꓡꓰ ꓐꓴ ꓕꓱ ꓡꓱ ꓗꓹ ꓐꓷ꓿ ꓕꓱ ꓡꓱ ꓗꓹ ꓟ ꓑꓶꓸ ꓓꓴ ꓕꓱ ꓟ ꓗꓪ ꓐꓰ ꓡꓳꓸ ꓠꓬ ꓕꓯ ꓑ ꓫꓬꓼ ꓵ 25 ꓕꓱ 1 ꓝꓲꓸ ꓗꓪ ꓐꓰ 9 ꓝꓲꓸ ꓗꓪ ꓛꓲ ꓡꓳꓸ ꓠꓬ ꓕꓯ ꓫꓵꓻ-ꓕꓲ-ꓟꓷ ꓗꓪ ꓛꓲ ꓬꓰ ꓕꓯ ꓟꓳ-ꓮ-ꓐꓷ ꓡ ꓞꓳ ꓐꓰ ꓟꓽ ꓫꓬꓻ ꓟꓽ ꓖꓼ ꓟ ꓝꓴꓲ ꓬꓰˍ ꓡꓳ꓿ ꓠꓲꓽ ꓐꓬꓱꓽ ꓔꓯ ꓔꓲ ꓖꓶˍ ꓡꓳ꓿ ꓠꓲꓽ ꓐꓬꓱꓽ ꓟꓲꓽ ꓙꓬ ꓗꓪ ꓪꓴꓸ ꓓꓵ ꓕꓵꓼˍ ꓡꓳ꓿ ꓦꓬꓼ ꓛꓳꓽ ꓧꓪˍ ꓡꓳ꓿ ꓕꓱ ꓡꓱ ꓫꓵꓽ ꓕꓱ ꓟꓬ ꓫꓵꓽ ꓪꓴ-ꓢ ꓠꓬ ꓑꓲꓹ ꓑꓲꓹ ꓡꓰ ꓠꓬ ꓢꓶꓽ ꓟꓳꓻ ꓟꓳ ꓕꓱ ꓡꓱ ꓠꓬꓲ ꓠꓹ ꓔꓬ ꓥ ꓟꓲ ꓪꓴꓸ ꓡꓰ ꓪꓴ-ꓢ ꓠꓲꓹ ꓦꓶ ꓡ ꓚꓱꓹˍ ꓓꓰꓽ ꓕꓱ ꓡꓱ ꓫꓬꓹ ꓠꓹ ꓪꓳ ꓫꓬꓹ ꓐꓷ꓿ ꓬꓲ-ꓢꓷ-ꓡꓰ ꓐꓴ ꓕꓱ ꓡꓱ ꓔ ꓟ ꓑꓶꓸ ꓓꓴ ꓠꓻ ꓓꓱꓽ ꓝꓲ ꓪꓴ ꓡ ꓢꓲ 24000 ꓣꓳ ꓕꓲ ꓑꓹ ꓤ ꓗꓪ ꓫꓵꓻ ꓖꓴ ꓡꓰ ꓝꓳ ꓙꓳ꓿ ꓪꓴꓸ ꓟ ꓠꓬ ꓑ ꓫꓬꓼ ꓵ 25 ꓕꓱ 9 ꓝꓲꓸ ꓗꓪ ꓐꓳ ꓔ ꓡꓳ꓿ ꓝꓮꓲ ꓢꓲ ꓠꓽ ꓪꓽ ꓚꓵ ꓛꓲ ꓔꓲ ꓗꓪ ꓛꓲ ꓡ ꓕꓯ꓾ ꓢꓲ ꓠꓽ ꓪꓽ ꓚꓵ ꓬꓲ ꓛꓲ ꓔꓲ ꓗꓪ ꓛꓲ ꓡ ꓕꓯ ꓪꓴ-ꓢ ꓫꓸ ꓕꓱˍ ꓟ ꓪꓴꓸ ꓡꓰ ꓕꓱ ꓡ ꓪ꓿ ꓬꓲ ꓚꓱꓹ ꓧꓶꓽ ꓪꓽ ꓚꓵ ꓛꓲ ꓔꓲ ꓗꓪ ꓬꓲ ꓚꓱꓹ ꓧꓶꓽ ꓢꓲ ꓠꓲ ꓕꓱ ꓗꓪ ꓚꓳꓸ ꓠꓯꓼ ꓙꓻ ꓡ ꓟꓽ ꓓ꓾ ꓙꓻ ꓡ ꓥꓳ ꓐꓯ ꓫꓵꓽ ꓥꓳ ꓐꓯ ꓢꓲ ꓠꓲ ꓪꓴꓸ ꓠꓬꓼ ꓗꓪ ꓛꓲ ꓬꓰ ꓢꓲ ꓟꓴꓽ ꓖꓴꓽ ꓒꓵꓹ ꓠꓬꓲ ꓟꓲ ꓮꓸ ꓔꓳꓸ ꓙꓬ ꓠꓬꓲ ꓟꓴꓽ ꓗꓴꓸ ꓞꓳ ꓠꓲ ꓟꓵꓽ ꓓꓵ ꓠꓲ ꓐꓳ ꓤ ꓐꓳ ꓪꓴ-ꓢ ꓕꓱ ꓡꓱ ꓕꓱ ꓡ ꓕꓽ ꓑꓰꓹ ꓑꓰꓹ ꓡꓰ ꓕꓱ ꓡ ꓕꓽ ꓬꓲ ꓪꓽ ꓠ ꓠꓹ ꓠꓲ ꓠ ꓠꓹ ꓟꓽ ꓐ ꓡ꓿ ꓟꓳ-ꓫꓲ ꓠꓴ ꓔꓯ ꓢꓲ ꓕꓱ ꓡ ꓝꓲ ꓠꓴ ꓠꓲ ꓐꓯꓳ ꓡ ꓕꓽ ꓢꓲ ꓥꓪ ꓠꓴꓽ ꓠ ꓠꓹ ꓓꓴ ꓥ꓾ ꓥꓪ ꓠꓴꓽ ꓪꓴ-ꓢ ꓢꓯꓼ ꓔꓯ ꓥꓪ ꓠꓴꓽ ꓠ ꓠꓹ ꓟꓽ ꓘꓴ ꓪ꓾ ꓥꓪ ꓠꓴꓽ ꓠꓲꓹ ꓟ ꓖꓶ ꓓꓯꓽ ꓢ ꓓꓳ ꓡ ꓪ ꓐꓯ ꓓꓴ ꓟ ꓕꓲ ꓠꓬ ꓛꓲ ꓪꓴ-ꓢ ꓪꓽ ꓠꓬꓲˍ ꓟ ꓟꓸ ꓦ ꓪ꓿ ꓖꓳ ꓡꓱ ꓥ ꓟꓲ ꓗꓸ ꓠꓯꓸ ꓟꓳ-ꓫꓲ ꓠꓬ 44 ꓠꓬꓲ ꓢꓲ ꓠꓽ ꓪꓽ ꓚꓲ ꓗꓪ ꓔꓬ ꓬꓲ ꓕꓯ ꓓꓳ ꓙꓰ 32 ꓕꓱ 5 ꓝꓲꓸ ꓗꓪ ꓡꓳꓸ ꓠꓬ ꓔꓯ ꓪꓴ-ꓢ ꓔꓯ ꓦ ꓡꓱ ꓟ ꓗꓪ ꓢꓯꓼ ꓐꓽ ꓡꓰꓳ꓿ ꓫꓵꓻ ꓠꓬꓲꓽ ꓔꓯ ꓪꓴꓸ ꓓꓵ ꓕꓵꓼ ꓗꓽ ꓖꓰꓳ꓿ ꓫꓵꓻ ꓡꓯ ꓪꓳꓽ ꓬꓲ-ꓙꓲ ꓟꓵꓽ ꓗꓪ ꓐꓰ ꓔꓯꓹ ꓡ ꓓꓴ ꓟ ꓫꓵꓻ ꓶꓻ ꓤ ꓟ ꓙꓵꓽ ꓮ ꓡꓴꓽ ꓧꓳꓽ ꓩꓴ ꓛꓴꓽ ꓩꓴ ꓢꓲ ꓠꓲ ꓫꓵꓻ ꓠꓬꓲꓽ ꓤ ꓫꓬꓹ ꓢꓲ ꓬꓲꓼ ꓧꓳꓽ ꓧꓪꓽ ꓕꓱ ꓟ ꓥꓳ꓿ ꓣꓳꓽ ꓔꓯ ꓬꓲ-ꓙꓲ ꓟꓵꓽ ꓗꓪ ꓧꓳꓽ ꓓꓯ ꓡ ꓢꓴ ꓪꓴ-ꓢ ꓠꓬ ꓕꓱ ꓕꓲ ꓣꓳ ꓟ ꓥꓳ꓿ ꓕꓲ ꓠꓬ ꓛꓲ ꓬꓲ ꓘꓴꓽ ꓟꓽ ꓓꓵꓽ ꓬꓰ ꓟ ꓠꓯ ꓪꓴ-ꓢ ꓠꓲ ꓮ ꓠꓬ ꓛꓲ ꓪꓽ ꓠꓬꓲ ꓠꓬꓲ ꓡꓰ ꓮ ꓠꓬ ꓛꓲ ꓟꓸ ꓥ ꓟꓲ ꓬꓲ ꓛꓳ ꓑꓸ ꓐꓴ ꓠꓲ ꓮ ꓠꓬ ꓟꓸ ꓥ ꓟꓲ ꓬꓲ ꓘꓴꓽ ꓠꓯꓸꓼ ꓗꓪ ꓓꓵ ꓡꓰ ꓟꓽ ꓓ ꓟ ꓑꓶꓸ ꓓꓴ ꓠꓲꓽ ꓐꓬꓱꓽ ꓢꓴ ꓐꓬꓱꓽ ꓔꓯ ꓢꓲ ꓪꓴ-ꓢ ꓚꓬꓹ ꓗ ꓠꓬ ꓕꓲ ꓠꓬ ꓗꓪ ꓛꓲ ꓬꓲ ꓘꓴꓽ ꓠꓯꓸꓼ ꓗꓪ ꓥꓶꓽ ꓛꓲ ꓠꓬ ꓙꓵꓽ ꓗꓶꓸ ꓝꓲꓸ ꓙꓴꓽ ꓠꓬ ꓧꓳꓺ ꓐꓯˍ ꓟ ꓕꓱ ꓡꓱ ꓫꓵꓽ ꓔꓯ ꓐꓯ ꓥꓳ꓿ ꓕꓱ ꓡꓱ ꓗꓷ ꓡꓰˍ ꓟ ꓤ ꓟꓶ ꓠꓬꓲꓽ ꓠꓯꓸꓼ ꓗꓪ ꓪꓴ-ꓢ ꓠꓬ ꓑꓲꓸ ꓑꓲꓸ ꓡꓰ ꓧꓳꓽ ꓔꓬ ꓮ ꓘꓶ ꓠ ꓐꓴ ꓣꓳ-ꓫꓴ 7 ꓕꓱ 21 ꓝꓲꓸ ꓗꓪ ꓛꓲ ꓡ ꓕꓯ ꓙꓱ-ꓡꓲ-ꓘꓳ ꓡꓳ ꓒꓱ ꓕꓱ ꓟ ꓠꓬ ꓘꓷ-ꓠ ꓟꓵꓽ ꓗꓪ ꓓꓵꓽ ꓬꓰˍ ꓟ ꓗꓪ ꓬꓲ ꓪꓴꓸ ꓕꓲ ꓡꓳ ꓒꓱ ꓥ ꓟ ꓑꓶꓸ ꓓꓴ ꓪꓴꓸ ꓗꓪ ꓙꓳˍ ꓟ ꓥ ꓕ ꓑꓳꓸ ꓒꓵꓽ ꓶˍ ꓫꓵꓹ ꓣꓴ ꓟꓽ ꓓ꓿ ꓔꓲ ꓚꓲꓸ ꓦ ꓡ ꓔ ꓥ ꓪꓴ-ꓢ ꓐꓱ ꓶ ꓐꓯ ꓢꓲ ꓠꓲ ꓕꓱ ꓡꓱ ꓐꓯ ꓦ ꓪ꓿ ꓖꓳ ꓡꓱ ꓐꓯ ꓥ ꓟꓲ ꓮ ꓘꓶ ꓠ ꓐꓯˍ ꓟ ꓠꓽ ꓠꓲ ꓐ-ꓐꓲ-ꓡꓶ ꓐꓴ ꓞꓶꓽ ꓤ ꓣꓴ ꓗꓹ꓾ ꓫꓵꓻ ꓠꓴ ꓙꓴꓽ ꓤ ꓣꓴ ꓗꓹ꓾ ꓒꓴ ꓤ ꓣꓴ ꓗꓹ ꓕꓱ ꓡꓱ ꓗꓹ ꓣꓳ꓿ ꓮ ꓠꓬꓲ ꓟꓸ ꓥ ꓟꓲ ꓕꓲ ꓑꓹ ꓐꓯ ꓦ ꓖꓶ ꓕꓲ ꓑꓹ ꓟꓲ ꓡꓰ ꓖꓳ꓿ ꓮ ꓡꓲ ꓗꓹ ꓟ ꓑꓶꓸ ꓓꓴ ꓮ ꓘꓶ ꓠ ꓕꓲ ꓦꓲ ꓡꓱꓸꓼ ꓠꓬ ꓤ ꓟꓶ ꓤ ꓠꓱ ꓮꓽ ꓙꓵ ꓠꓬ ꓡꓳ ꓘꓳꓽ ꓗꓪ ꓧꓳꓽ ꓬꓰ ꓢꓲ ꓑ ꓫꓬꓼ ꓐꓴ ꓮꓽ ꓙꓵ ꓠꓲ ꓡꓳ ꓢꓰꓼ ꓠ ꓗꓷ ꓡꓰ ꓓꓴ ꓟ ꓥ ꓪ꓿ ꓮ ꓡꓲ ꓔ ꓠꓲ ꓥ ꓡ ꓐꓯ ꓥ ꓟꓲ ꓠ ꓠꓹ ꓠ ꓠꓹ ꓔꓬ ꓥꓳ꓿ ꓖꓳ ꓡꓱ ꓥ ꓟꓲ ꓬꓲ ꓠꓲꓹ ꓟ ꓗꓪ ꓟꓽ ꓪꓴꓻ ꓡꓰ ꓤ ꓫꓵꓸ ꓫꓵꓸ ꓔ ꓓꓴ ꓟ ꓠꓽ ꓠꓲ ꓙ ꓖꓴ ꓘꓶꓽ ꓗꓪ ꓫꓵꓸ ꓤꓯꓼ ꓡꓰˍ ꓟ ꓠꓬ ꓬꓲ ꓓꓯꓽ ꓢ ꓚꓰꓹ ꓔ ꓟ ꓑꓶꓸ ꓓꓴ ꓠꓬꓹ ꓡꓰ ꓖꓳ ꓤ ꓣꓳ꓿ ꓙꓳ ꓖꓳ ꓢꓲ ꓠꓯꓹ ꓫꓵꓸ ꓙꓲ ꓖꓴ ꓟꓽ ꓙꓳ꓾ ꓣꓱꓻ ꓡ ꓓꓴ ꓟꓽ ꓙꓳ꓾ ꓠꓬꓹ ꓟ ꓠꓲ ꓔꓯꓹ ꓣꓳ꓿ ꓮ ꓗꓪ ꓮꓸ ꓫꓵ ꓐꓯ ꓡꓰ ꓚꓬꓹ ꓟꓽ ꓠ ꓣꓳ꓿ ꓬꓲ ꓘꓴꓽ ꓠꓯꓸꓼ ꓗꓪ ꓟꓽ ꓓꓵꓽ ꓡꓰ ꓕꓱ ꓡꓱ ꓗꓹ ꓢꓴ ꓕꓲ ꓜꓴꓻ ꓟ ꓡ ꓠꓲ ꓮꓽ ꓠꓱ ꓗꓪ ꓟ ꓬꓲ-ꓢꓷ-ꓡꓰ ꓡ ꓞꓳ ꓐꓴ ꓥ ꓪ꓿ ꓞꓳ ꓑ ꓙꓽ ꓡꓰ ꓟ ꓛꓳꓽ ꓫꓬꓹ ꓟꓽ ꓞꓲ 20 ꓘꓳꓼ ꓗꓪ ꓙꓳ 50 ꓘꓳꓼ ꓕꓲ ꓩꓴ ꓟ ꓓꓰ ꓟꓯꓼ ꓘꓶꓽ ꓗꓪ ꓙꓰ ꓐ ꓡ ꓢꓴ ꓕꓲ ꓜꓴꓻ ꓟ ꓛꓳꓽ ꓫꓬꓹ ꓟꓽ ꓞꓲ ꓥ꓿ ꓤ ꓟꓶ ꓤ ꓤ ꓠꓱ ꓤ ꓐꓯ ꓗꓹ ꓫꓵꓽ ꓠꓽ ꓐꓯ ꓡꓰ ꓐꓯ ꓖꓴ ꓟꓽ ꓓ꓿ ꓪꓴꓸ ꓠꓬꓲ ꓗꓪ ꓛꓲ ꓧꓳꓽ ꓓꓳ ꓡ ꓠꓴ ꓟ ꓬꓲ-ꓙꓲ ꓟꓵꓽ ꓗꓪ ꓐꓰ ꓓꓳ ꓡ ꓢꓴ ꓕꓲ ꓜꓴꓻ ꓟ ꓖꓶ ꓙ ꓟꓳˍ ꓟ ꓟꓵꓽ ꓘꓶꓸ ꓠꓽ ꓟꓵꓽ ꓗꓪ ꓓꓵꓽ ꓢꓴ ꓜꓴ ꓟ ꓮꓽ ꓟꓬꓹ ꓟꓽ ꓙꓳ꓿ ꓘꓹ-ꓡꓱ-ꓐ ꓐꓰ ꓬꓳ-ꓫꓴ-ꓪ ꓡꓰ ꓕꓱ ꓗꓷ ꓬꓯꓼ ꓓꓴ ꓟ ꓮꓸ ꓫꓵ ꓪꓴꓸ ꓠꓬꓲ ꓥ ꓡ꓿ ꓪꓴ-ꓢ ꓐꓯ ꓘꓶꓽ ꓬꓲ ꓪꓽ ꓠꓯꓸꓼ ꓗꓪ ꓟꓽ ꓓꓵꓽ ꓡꓰˍ ꓟ ꓑꓶꓸ ꓓꓴ꓾ ꓬꓲ ꓪꓽ ꓠꓲꓹ ꓟ ꓓꓵꓽ ꓙ ꓒꓳꓹ ꓬꓲꓼ ꓡ ꓟꓽ ꓗꓴꓸˍ ꓟ ꓑꓶꓸ ꓓꓴ꓾ ꓙꓵꓽ ꓤ ꓙꓵꓽ ꓬꓲꓹ ꓙꓵꓽ ꓫꓱꓽ ꓟ ꓡꓳ ꓩꓴ ꓟꓽ ꓓ꓿ ꓬꓲꓹ ꓙꓵꓽ ꓫꓱꓽ ꓠꓬ ꓮꓸ ꓫꓵ ꓥ ꓐꓯ ꓕꓯ ꓱꓽ ꓠꓱˍ ꓟ꓾ ꓚꓳ ꓑꓸ ꓬꓰ ꓕꓯ ꓬꓰ ꓟꓽ ꓘꓴ ꓡ ꓕꓯ ꓱꓽ ꓠꓱˍ ꓟ꓾ ꓒꓳꓹ ꓔꓳˍ ꓟ꓾ ꓡꓯꓼ ꓧꓹ ꓟ ꓕꓱ ꓡꓱ ꓫꓵꓽ ꓠꓲꓹ ꓟ ꓟꓽ ꓕꓱ ꓟ ꓮ ꓕꓯ ꓡꓰ ꓫꓬꓻ ꓡꓰ ꓟꓽ ꓓ꓿ ꓪꓴ-ꓢ ꓔꓯ ꓒꓳꓹ ꓔꓳ ꓱꓽ ꓠꓱ ꓖꓳ ꓡꓱ ꓥ ꓟ ꓑꓶꓸ ꓓꓴ ꓪꓴ-ꓢ ꓠꓲꓹ ꓦꓶ ꓡ ꓢꓲ ꓠꓲ 40 ꓘꓳꓼ 40 ꓟꓵꓽ ꓗꓪ ꓶꓻ ꓔꓬ ꓝꓲ ꓢꓲ ꓠꓲ ꓬꓲ-ꓙꓲ ꓟꓵꓽ ꓗꓪ ꓚꓳꓸ ꓓꓳ ꓡ ꓢꓴ 20 ꓘꓳꓼ ꓟ ꓫꓵꓻ ꓖꓴ ꓡꓰ ꓗꓪ ꓛꓲ ꓖꓴ ꓗꓪ ꓔꓬ ꓝꓲ ꓓꓴ ꓟ ꓥ ꓪ꓿ ꓮꓸ ꓫꓵ ꓪꓴꓸ ꓠꓬꓲ ꓥ ꓡ꓿ ꓬꓲ-ꓙꓲ ꓟꓵꓽ ꓐꓰ ꓘꓷ-ꓠ ꓟꓵꓽ ꓠꓽ ꓮ ꓡꓲ ꓶꓻ ꓠꓽ ꓟꓽ ꓔ ꓡꓯ ꓟꓵꓽ ꓙꓱꓽ ꓗꓪ ꓡꓳꓸ ꓠꓬꓹ ꓔꓯ ꓞꓳ ꓜꓴꓻ ꓞꓳ ꓟꓯꓼ ꓮ ꓟꓬ ꓖꓰ ꓗꓷ ꓠꓲ ꓦ ꓐ ꓕꓲ ꓠꓬꓲꓽ ꓟ ꓙ ꓖꓴ ꓪ ꓓꓰ ꓥ ꓪ꓿ ꓥ ꓠꓬ ꓦ ꓐ ꓢ ꓟ ꓛꓲ ꓖ ꓡꓯꓼ ꓖ ꓙꓵ ꓕꓲ ꓡꓯꓼ ꓕꓲ ꓖꓰ ꓓꓴ ꓙꓳ ꓪ꓿ ꓖꓳ ꓡꓱ ꓥ ꓟꓲ ꓬꓲ ꓪꓽ ꓔꓯ ꓕꓱ ꓡꓰ ꓟꓽ ꓓꓵꓽ ꓝꓲˍ ꓟ ꓠꓬ ꓬꓲ ꓪꓽ ꓟꓸ ꓘꓶꓽ ꓬꓲ ꓘꓴꓽ ꓠꓯꓸꓼ ꓗꓪ ꓟꓽ ꓓꓵꓽ ꓡꓰˍ ꓟ ꓑꓶꓸ ꓓꓴ꓾ ꓬꓲ ꓪꓽ ꓔꓯ ꓐꓯ ꓖꓶˍ ꓥ ꓟꓲ ꓮ ꓡꓲ ꓡꓰ ꓟꓽ ꓔ ꓟ ꓑꓶꓸ ꓓꓴ꓾ ꓪꓴ-ꓢ ꓠꓲ ꓖꓶ ꓙ ꓟꓸ ꓟ ꓟꓵꓽ ꓗꓪ ꓟꓽ ꓙꓰ ꓝꓲˍ ꓟ ꓕꓱ ꓟ ꓪꓴꓸ ꓠꓬꓲ ꓥ꓿ ꓠꓬꓲꓸ ꓟꓲ ꓣꓳ ꓘꓴ ꓜꓲ ꓞꓳ ꓐꓴˍ ꓟꓲ ꓬꓲ ꓖꓳ ꓡꓱ ꓥꓳ꓿ ꓮ ꓡꓲ ꓥ ꓟꓲ ꓪꓴ-ꓢ ꓐꓯ ꓘꓶꓽ ꓣꓳ ꓠꓯꓸꓼ ꓗꓪ ꓓꓵꓽ ꓡ ꓕꓯ ꓓꓵꓽ ꓡ ꓐꓯ ꓓꓴ ꓟ ꓠꓽ ꓠꓲ ꓠꓲꓹ ꓟ ꓡꓶꓸ ꓔ ꓓꓴ ꓟ ꓠꓬ ꓓꓵꓽ ꓣꓱꓽ ꓫꓵꓽ ꓥꓳ꓿ ꓠꓲꓹ ꓟ ꓡꓶꓸ ꓟꓽ ꓗꓴꓸ ꓮ ꓠꓬ ꓠ ꓠꓹ ꓔꓯ ꓥ ꓟꓲ ꓮꓽ ꓠꓲꓹ ꓖꓴ ꓡꓯꓼ ꓞꓲ ꓠꓲꓹ ꓖꓴ ꓡꓯꓼ ꓗ ꓑꓴꓷꓼ ꓕꓲ ꓝꓸ ꓟꓽ ꓓꓯ ꓡ ꓟ ꓙꓲˍ ꓟ ꓫꓱꓹ ꓗꓪ ꓡ ꓞꓳ ꓫꓵꓼ ꓙ ꓖꓴ ꓗꓪ ꓬꓲ ꓐꓶꓹ ꓟꓽ ꓫꓱꓽ ꓓꓯ ꓡ ꓟ ꓕꓱ ꓟ ꓠꓽ ꓬꓲ ꓘꓴꓽ ꓠꓯꓸꓼ ꓗꓪ ꓟꓽ ꓓꓵꓽ ꓡꓰˍ ꓟ ꓥꓳ꓿ ꓜꓽ ꓫꓵꓸ ꓠꓬ ꓫꓵꓸ ꓗꓷ ꓥ ꓟꓲ ꓙ ꓖꓴ ꓘꓶꓽ ꓗꓪ ꓞꓰꓻ ꓡꓰ ꓢꓲ ꓠꓬꓹ ꓡꓰ ꓕꓳ ꓬꓲꓼ ꓢꓲ ꓮꓸ ꓫꓵ ꓠꓲꓹ ꓟꓽ ꓣꓱꓽ ꓡ ꓔꓴ ꓟꓽ ꓙꓳˍ ꓟ ꓠꓬ ꓛꓳ ꓓꓯ ꓡ ꓟꓽ ꓐ ꓡ ꓟ ꓪꓴ-ꓢ ꓠꓵˍ ꓟ ꓡꓰ ꓐꓰ ꓠꓲꓹ ꓟ ꓡ ꓞꓳ ꓫꓵꓼ ꓙ ꓖꓴ ꓗꓪ ꓢꓲꓽ ꓫꓬ ꓟ ꓡꓰ ꓧꓳꓽˍ ꓟ ꓙ ꓖꓴ ꓗꓪ ꓠꓲꓹ ꓟ ꓟ ꓕꓱ ꓡꓱ ꓒꓳꓹ ꓡ ꓟꓽ ꓗꓴꓸˍ ꓟ ꓪꓴ-ꓢ ꓕꓳ ꓶ ꓗꓪ ꓪꓴꓽˍ ꓟ ꓡꓰ ꓐꓰ ꓕꓱ ꓡꓱ ꓕꓲ ꓠꓬꓲ ꓗꓸ ꓠꓯꓸ ꓕꓲ ꓠꓬꓲ ꓮꓽ ꓙ ꓮꓽ ꓙ ꓮꓽ ꓙ ꓕꓱ ꓡꓱ ꓤ ꓠꓱ ꓤ ꓪꓴꓽ ꓡ ꓟ ꓡꓰ ꓐꓰ ꓪꓴꓽ ꓓꓯ ꓡ ꓟꓽ ꓗꓴꓸˍ ꓟ ꓡ ꓞꓳ ꓐꓴ ꓠꓬ ꓠꓬꓹ ꓡꓰ ꓖꓳ ꓤ ꓬꓰˍ ꓟ ꓜꓻ ꓫꓵꓸˍ ꓡꓰ ꓐꓰ ꓗꓹ꓿ ꓗꓴ ꓡꓰ ꓗꓹ ꓕꓯ ꓬꓳ-ꓦ 15 ꓕꓱ 2 ꓝꓲꓸ ꓗꓪ ꓐꓯ ꓕꓯ ꓠꓬ ꓬꓲ ꓢꓶꓽ ꓟꓽ ꓓꓵꓽˍ ꓟ ꓡꓯꓼ ꓗꓸ ꓔꓯ ꓧꓳꓽ ꓩꓴ ꓗꓷ ꓢꓲ ꓓꓶ ꓩꓴ ꓗꓷˍ ꓥꓳ꓿ ꓖꓳ ꓡꓱ ꓥ ꓟ ꓑꓶꓸ ꓓꓴ ꓠꓬꓲꓸ ꓟꓲ ꓠꓴ ꓐꓰ ꓥꓪ ꓟꓲ ꓠꓯ ꓗꓪ ꓢꓯꓸ ꓔꓯ ꓕꓯ ꓣꓳ ꓪꓽ ꓘꓴ ꓠꓬꓲ ꓗꓪ ꓡꓻˍ ꓟ ꓪꓴ-ꓢ ꓐꓯ ꓘꓶ ꓵˍ ꓟ ꓥ ꓠꓬ ꓪꓴ-ꓢ ꓟꓸ ꓟꓲ ꓔꓯ ꓠ ꓠꓹ ꓔꓬ ꓟ ꓕꓱ ꓟ ꓠꓽ ꓮ ꓡꓲ ꓥ ꓢꓶ ꓥꓪ ꓮ ꓡꓲ ꓬꓰ ꓠ ꓔ ꓢꓲꓽ ꓥ ꓐꓯ ꓓꓴ ꓟ ꓕꓱ ꓡꓱ ꓧꓪ ꓟꓲꓽ ꓠꓬꓲ ꓔꓬ ꓟ ꓥꓳ꓿ ꓮ ꓳꓸ ꓘꓶꓽ ꓟ ꓥ ꓟꓽ ꓬꓰ ꓪꓸ ꓢꓲꓽ ꓐꓷˍ꓾ ꓮ ꓳꓸ ꓟ ꓥ ꓟꓽ ꓛꓳ ꓪꓸ ꓢꓲꓽ ꓐꓷˍ꓾ ꓕꓱ ꓡꓱ ꓓꓵꓽ ꓙꓽ ꓡ ꓕꓽ ꓮ ꓡꓲ ꓥ ꓟꓲ ꓳꓸ ꓟ ꓠꓽ ꓩꓴ ꓳꓸ ꓟ ꓠꓯꓹ ꓢꓶꓽ ꓓꓱꓼˍ ꓟ ꓡꓯꓼ ꓗꓸ ꓕꓱ ꓟ ꓥꓳ꓿ ꓬꓲ ꓘꓴꓽ ꓠꓯꓸꓼ ꓗꓪ ꓓꓵꓽ ꓖꓰ ꓓꓻˍ ꓟ ꓠꓴꓽˍ ꓟ ꓠꓲꓹ ꓟ ꓟꓵꓽ ꓙꓲˍ ꓟ ꓗꓪ ꓟꓵꓽ ꓠꓱꓸ ꓦꓱꓽ ꓠꓴꓽ ꓠꓴꓽˍ ꓟ ꓗꓪ ꓞꓰꓻ ꓬꓰˍ ꓕꓯ ꓜꓻ ꓫꓵꓸ ꓣꓱꓻ ꓡ ꓟ ꓡꓰ ꓐꓰ ꓞꓳ ꓤ ꓠꓲꓹ ꓟ ꓠꓴꓽˍ ꓟ ꓠꓯꓸꓼ ꓗꓪ ꓛꓲ ꓡ ꓕꓯ ꓪꓴ-ꓢ ꓐꓯ ꓘꓶ ꓣꓱꓻ ꓡ ꓢꓲ ꓠꓲ ꓠ ꓡꓳꓻˍ ꓟ ꓐꓰ ꓒꓵꓽ ꓛꓳˍ ꓟ ꓠꓯꓸꓼ ꓗꓪ ꓕꓱ ꓡꓱ ꓗꓷ ꓡ ꓟ ꓠꓬ ꓧꓳꓺˍ ꓐꓰ ꓙꓵꓽ ꓠꓲꓹ ꓟ ꓟꓽ ꓙꓳˍ ꓟ ꓡ ꓞꓳ ꓥ ꓡꓳ꓿ ꓖꓳ ꓡꓱ ꓠꓬꓲ ꓣꓳ ꓠꓬ ꓧꓳꓺˍ ꓐꓰ ꓙꓵꓽ ꓟꓸ ꓟꓽ ꓠꓸ ꓟ ꓐꓯ ꓟꓽ ꓓꓻˍ ꓟ ꓟꓸ ꓩꓴˍ ꓟ ꓠꓲꓹ ꓟ ꓣꓳ ꓙꓳ ꓝꓲ ꓙꓲꓽ ꓟꓽ ꓙꓳˍ ꓐꓰ ꓮꓽ ꓠꓱ ꓬꓲ-ꓢꓷ-ꓡꓰ ꓐꓴ ꓕꓱ ꓡꓱ ꓙꓳˍ ꓟ ꓑꓶꓸ ꓓꓴ ꓖꓶ ꓙ ꓟꓴˍ ꓟ ꓘꓶꓹ ꓠꓽ ꓟꓵꓽ ꓟꓶ ꓟꓽ ꓓ꓿ ꓮ ꓟꓶ ꓣꓳ ꓘꓴ ꓜꓲ ꓞꓳ ꓔꓯ ꓥ ꓟꓲ ꓪꓴ-ꓢ ꓡꓰ ꓖꓶ ꓙ ꓟꓴˍ ꓟ ꓠꓬ ꓟꓴꓽ ꓗꓪ ꓬꓲ ꓫꓵꓼ ꓟꓲ ꓠꓯ ꓬꓲ ꓫꓵꓼ ꓮ ꓕꓯ ꓥ ꓟꓲ ꓵ ꓦꓬꓼ ꓠꓬꓲ ꓵ ꓠꓽ ꓬꓲ ꓠꓬꓲ ꓟꓽ ꓙꓳˍ ꓟ ꓡꓳ ꓒꓱ ꓗꓪ ꓣꓳ ꓮꓽ ꓘꓶꓸ ꓠꓲꓹ ꓠꓵˍ ꓟ ꓣꓳ ꓐꓱ ꓶ ꓡꓯꓼ ꓐꓳ ꓔꓶꓸ ꓓꓴ ꓗꓪ ꓫꓵꓻ ꓙ ꓔ ꓟ ꓣꓳ ꓚꓱꓹ ꓢꓲ ꓒꓽ ꓬꓰ-ꓢꓴ ꓪꓴ-ꓢ ꓐꓰ ꓕꓲ ꓪꓺꓼ ꓔꓬ ꓫꓳꓹ ꓖꓬ ꓟ ꓡꓳ ꓒꓱ ꓕꓱ ꓟ ꓥ ꓪ꓿ ꓖꓳ ꓟ ꓠꓬ ꓣꓳ ꓔꓯ ꓙ ꓟꓳ ꓔ ꓟ ꓖꓶ ꓙ ꓟꓳˍ ꓟ ꓥ ꓪ꓿ ꓬꓲ-ꓢꓷ-ꓡꓰ ꓐꓴ ꓔꓯ ꓠꓬ ꓟꓲ ꓠꓯ ꓗꓪ ꓐꓬꓽ ꓬꓰ ꓓꓳˍ ꓟ ꓮꓸ ꓚꓵ ꓓꓳˍ ꓟ ꓙꓳ ꓢ ꓗꓹ ꓛꓲˍ ꓟ ꓖꓶ ꓙ ꓟꓳˍ ꓠꓬꓲꓸ ꓟꓲ ꓣꓳ ꓔꓯ ꓠꓬ ꓦ ꓕꓲ ꓞꓲꓼ ꓕꓲ ꓑ ꓑꓶꓸ ꓬꓲꓼ ꓡ ꓟ ꓢꓯꓸ ꓬꓲꓼ ꓡ ꓟ ꓦꓬꓼ ꓠꓬꓲ ꓠꓯꓸꓼ ꓗꓪ ꓪꓴ-ꓢ ꓐꓰ ꓫꓳꓹ ꓡꓰˍ ꓟ ꓗꓴꓷꓼ꓾ ꓪꓴ-ꓢ ꓐꓰ ꓕꓲ ꓪꓺꓼ ꓔꓬ ꓙꓰˍ ꓟ ꓗꓴꓷꓼ ꓕꓱ ꓟ ꓥ ꓪ꓿ ꓖꓳ ꓡꓱ ꓥ ꓟ ꓑꓶꓸ ꓓꓴ ꓣꓳ ꓠꓬ ꓠꓲꓹ ꓟ ꓡꓶꓸ ꓗꓴꓸ ꓢꓴ꓾ ꓓꓵꓽ ꓙ ꓒꓳꓹ ꓗꓴꓸ ꓢꓴ꓾ ꓠꓲꓹ ꓟ ꓡꓽ ꓗꓴꓸ ꓢꓴ ꓕꓱ ꓡꓱ ꓬꓰ ꓠꓹ ꓟ ꓮꓽ ꓘꓶꓸ ꓣꓳ ꓚꓲ ꓥ ꓐꓯˍ ꓟ ꓥ ꓪ꓿ ꓝꓮꓲ ꓠꓬ ꓧꓳꓺˍ ꓐꓰ ꓙꓵꓽ ꓠꓲꓹ ꓟ ꓟꓽ ꓙꓳ ꓢꓴ ꓔꓯ ꓟꓳꓸ ꓡꓳꓸ ꓠꓬ ꓕꓯ ꓮꓽ ꓠꓱ ꓗꓪ ꓟ ꓤ ꓠꓱ ꓤ ꓤ ꓢ-ꓟꓴ-ꓬꓲ ꓥ ꓪ꓿ 1 ꓢ-ꓟꓴ-ꓬꓲ 3 ꓕꓱ 4 ꓝꓲꓸ 8 ꓝꓲꓸ ꓗꓪ ꓡꓳꓸ ꓠꓬ ꓕꓯ ꓬꓰ-ꓧꓳ-ꓧꓪ ꓪꓴ-ꓢ ꓡꓰ ꓬꓲ ꓔꓯ ꓫꓸ ꓪ ꓕꓱ ꓓꓴ ꓬꓰ ꓢꓲ ꓢ-ꓟꓴ-ꓬꓲꓳ ꓢ-ꓟꓴ-ꓬꓲꓳ ꓕꓲ ꓘꓴꓻ ꓐꓷ꓿ ꓪꓴꓸ ꓕꓽ ꓤ ꓠꓱ ꓤ ꓕꓱ ꓟ ꓠꓽ ꓠꓲ ꓔꓲ ꓒ ꓬꓲ-ꓡꓯꓼ ꓔꓬ ꓗꓪ ꓢ ꓧꓪꓹ ꓔꓷꓹ ꓬꓰ ꓐꓯ ꓟꓽ ꓓ ꓟꓸ ꓟꓽ ꓠꓸ ꓚꓰꓼ ꓣꓳ ꓐꓯ ꓠꓬ ꓮꓽ ꓟ ꓔꓷꓹ ꓡ ꓡ꓿ ꓟꓽ ꓔꓷꓹ ꓡ꓿ ꓬꓲ ꓠꓯꓸꓼ ꓗꓪ ꓠꓬ ꓙꓵꓽ ꓠꓲꓹ ꓟ ꓧꓳꓺ ꓠꓲꓹ ꓟ ꓟꓽ ꓙꓳˍ ꓟ ꓠꓬ ꓢ-ꓟꓴ-ꓬꓲ ꓠꓯꓸꓼ ꓗꓪ ꓥꓳ꓿ ꓮ ꓡꓲ ꓐꓯ ꓖꓶ ꓓꓴꓽ ꓢꓲ ꓠꓲ ꓑ ꓙꓽ ꓡꓰˍ ꓟ ꓐꓲ-ꓕꓲ-ꓡꓲ ꓕꓲ ꓕꓳˍ ꓔꓴ ꓖꓰ ꓢꓲ ꓠꓲ ꓡꓯꓼ ꓕꓲ ꓛꓳ ꓫꓱꓽ ꓬꓰˍ ꓟ ꓬꓰ ꓙꓰˍ ꓟ ꓢ-ꓟꓴ-ꓬꓲ ꓠꓯꓸꓼ ꓗꓪ ꓙꓳˍ꓿ ꓖꓳ ꓡꓱ ꓥ ꓟ ꓑꓶꓸ ꓓꓴ ꓢ-ꓟꓴ-ꓬꓲ ꓕꓲ ꓜꓶ ꓡꓱꓸꓼ ꓗꓪ ꓠꓬ ꓢꓲ ꓡꓲꓽˍ ꓟ ꓜꓶ ꓗꓴꓸ ꓪ꓾ ꓗꓹ ꓛꓲˍ ꓟ ꓜꓶ ꓗꓴꓸ ꓪ꓿ ꓕꓲ ꓢ-ꓟꓴ-ꓬꓲ 7 ꓕꓱ 13꓾ 14 ꓝꓲꓸ ꓗꓪ ꓖꓳ ꓡꓱ ꓐꓳ ꓔ ꓡꓳ꓿ ꓮꓽ ꓠꓱ ꓗꓪ ꓟ ꓬꓲ-ꓢ-ꓬ꓾ ꓬꓲ-ꓢ-ꓬ 6 ꓕꓱ 8 ꓝꓲꓸ ꓠꓯꓸꓼ ꓗꓪ ꓡꓳꓸ ꓠꓬ ꓕꓯ ꓪꓴ-ꓢ ꓠꓬ ꓬꓲ ꓙꓵꓽ ꓠꓬꓲꓸ ꓕꓲ ꓗꓪ ꓔꓬ ꓢꓲ ꓠꓲ ꓐꓴ ꓞꓶꓽ ꓐ ꓢ ꓙꓱ ꓡꓱ ꓤ ꓙꓱ ꓡꓱ ꓟꓴꓽ ꓗꓪ ꓝꓲ ꓓꓴ ꓚꓲꓸ ꓑꓶ ꓐꓴ ꓢꓲ ꓡ ꓩꓶ ꓐꓴ ꓠꓬ ꓐꓱ ꓔꓬ ꓢꓲ ꓠꓲ ꓓꓴ ꓡꓯꓼ ꓛꓳꓼ ꓐꓽ ꓙꓳˍ ꓢꓲ ꓟ ꓙꓬꓽ ꓣꓳꓽ ꓮ ꓡꓲ ꓮ ꓙꓬꓽ ꓔꓴ ꓐꓱ ꓡꓰ ꓐꓱ ꓐꓱ ꓔꓬ ꓢꓲ ꓪꓴ-ꓢ ꓔꓯ ꓫꓱꓸ ꓖꓶ ꓔꓬ ꓥ ꓙꓳ꓿ ꓮ ꓠꓯ ꓠꓬꓲꓸ ꓟꓬꓽ ꓪꓴ-ꓢ ꓔꓯ ꓟꓳꓻ ꓫꓬꓼ ꓫꓵꓻ ꓡ ꓥꓳ ꓐꓰ ꓬꓲ-ꓢ-ꓬ ꓕꓱ ꓡꓱ ꓐꓯ ꓔꓬ ꓙꓳ꓿ ꓖꓳ ꓕꓯ ꓬꓲ-ꓢ-ꓬ ꓑ ꓙꓽˍ ꓟ ꓗꓪ ꓪꓴ-ꓢ ꓕꓱ ꓡꓱ ꓐꓯ ꓙꓳ꓿ ꓥꓪ ꓠꓴꓽ ꓐꓱ ꓶ ꓟꓷꓽ ꓠꓷꓹ ꓡꓰ ꓟ ꓝꓸ ꓬꓰ ꓐꓯ ꓐꓯ ꓓꓴ ꓟ ꓪꓴꓸ ꓡꓰ ꓕꓱˍ ꓟ ꓑ ꓙꓽˍ ꓙꓳ꓿ ꓪꓴꓸ ꓕꓯ ꓬꓲ-ꓢ-ꓬ ꓠꓲ ꓐꓯˍ ꓟ ꓠꓽ ꓠꓲ ꓢꓲ ꓒꓽꓳ ꓥꓪ ꓕ ꓔꓬ ꓡꓳ꓾ ꓥꓪ ꓔꓯ ꓝꓲ ꓡꓯ꓾ ꓥꓪ ꓝꓸ ꓬꓰ ꓓꓴ ꓥ ꓕꓱ ꓡꓱ ꓐꓯˍ꓿ ꓟꓷꓽ ꓠꓷꓹ ꓝꓸ ꓟꓲꓽ ꓬꓰˍ ꓟ ꓠꓽ ꓢꓻ ꓫꓵꓽ ꓠꓽ ꓟꓽ ꓥ꓿ ꓢꓳ ꓠꓲ ꓓꓶꓽ ꓗꓹ ꓓꓴ ꓔꓲꓸ ꓗꓹ ꓓꓴ ꓢꓰꓼ ꓗꓹ ꓓꓴ ꓟꓬꓱꓽ ꓥ ꓪ꓿ ꓖꓳ ꓡꓱ ꓥ ꓟꓲ ꓕꓱ ꓡꓱ ꓐꓯ ꓓꓻˍ ꓟ ꓟꓸ ꓠꓹ ꓟ ꓪꓴ-ꓢ ꓐꓯ ꓘꓶ ꓬꓲ ꓠꓯꓸꓼ ꓗꓪ ꓓꓵꓽ ꓡꓰ ꓢꓲ ꓡꓯꓼ ꓕꓲ ꓛꓳ ꓫꓱꓽ ꓙꓰˍ ꓟ ꓠꓬ ꓬꓲ-ꓢ-ꓬ ꓥ ꓐꓷ ꓥ ꓪ꓿ ꓪꓴꓸ ꓡꓰ ꓐꓯ ꓓꓻ ꓟꓸ ꓠ ꓢꓴ ꓠꓬ ꓮꓽ ꓠꓱ ꓗꓪ ꓟ ꓢ-ꓘꓰ-ꓬꓴ ꓥ ꓟꓲ ꓥ ꓢꓰꓽ ꓡꓳ꓿ ꓡꓴꓽ ꓘꓹ 19 ꓕꓱ 19 ꓕꓱ 8 ꓝꓲꓸ ꓠꓯꓸꓼ ꓗꓪ ꓡꓳꓸ ꓠꓬ ꓕꓯ ꓢ-ꓘꓰ-ꓬꓴ ꓠꓽ ꓠꓲ ꓬꓰ-ꓢꓴ ꓬꓲ ꓦꓲ ꓗꓪ ꓓꓵꓽ ꓡ ꓕꓯ ꓮ ꓡꓲ ꓔ ꓢꓲ ꓒꓽꓳ ꓥꓪ ꓮꓽ ꓟ ꓔꓯ ꓘꓳꓹ ꓤ ꓗꓷ ꓠꓬ ꓡꓲ ꓝꓸ ꓡꓲ ꓖꓶˍ ꓥꓳ꓿ ꓥꓪ ꓙꓳˍ ꓟ ꓖꓴꓽ ꓙꓴꓽ ꓠꓬ ꓠꓬꓲꓽ ꓐꓶꓽ ꓘꓶꓽ ꓫꓸ ꓢꓴ ꓔꓯ ꓬꓰ ꓙ ꓥꓳ ꓐꓯ꓿ ꓬꓰ-ꓢꓴ ꓠꓲꓹ ꓡꓰ ꓬꓰ ꓙ ꓐꓯ ꓟꓽ ꓐꓯ꓿ ꓮꓽ ꓟꓽ ꓪꓴꓻ꓿ ꓖꓳ ꓡꓱ ꓥ ꓟꓲ ꓬꓲ ꓠꓲꓹ ꓟ ꓠꓯꓸꓼ ꓗꓪ ꓪꓴ-ꓢ ꓐꓯ ꓘꓶꓽ ꓬꓲ ꓠꓯꓸꓼ ꓗꓪ ꓓꓵꓽ ꓡ ꓟ ꓑꓶꓸ ꓓꓴ ꓟꓽ ꓡꓵ ꓔꓬ ꓟꓽ ꓠ꓾ ꓢꓲ ꓡꓲ ꓔꓬ ꓟꓽ ꓠ ꓢꓲ ꓠꓲ ꓕꓱ ꓡꓱ ꓫꓸ ꓪ ꓬꓰ ꓓꓳ ꓡ ꓟ ꓡꓵ ꓓꓳ ꓡ ꓟ ꓥ ꓐꓷ꓿ ꓪꓴ-ꓢ ꓐꓯ ꓘꓶꓽ ꓠꓴ ꓠꓯꓸꓼ ꓗꓪ ꓙꓳ ꓡ ꓕꓯ ꓪꓴ-ꓢ ꓐꓯ ꓘꓶꓽ ꓠꓬ ꓢꓯꓸ ꓔꓬ ꓟ ꓮꓸ ꓔꓳꓸ ꓪ ꓡꓰ ꓐꓰ ꓗꓹ ꓟ ꓑꓶꓸ ꓓꓴ ꓟꓽ ꓬꓰ ꓖꓶ ꓟꓽ ꓓ꓾ ꓟꓽ ꓐꓯ ꓖꓶ ꓟꓽ ꓓ꓾ ꓟꓽ ꓟꓸ ꓖꓶ ꓟꓽ ꓓ꓿ ꓪꓴꓸ ꓡꓰ ꓔ ꓟ ꓡꓰ ꓐꓰ ꓠꓬꓲꓸ ꓟꓲ ꓠꓴ ꓠꓯꓸꓼ ꓗꓪ ꓥ ꓟꓲ ꓪꓴ-ꓢ ꓬꓲ ꓐꓯ ꓘꓶꓽ ꓣꓳ ꓠꓯꓸꓼ ꓗꓪ ꓓꓵꓽ ꓡ ꓕꓯ ꓥꓶˍ ꓟ ꓬꓰ ꓠꓲꓹ ꓟꓽ ꓫꓵ ꓡꓳ꓿ ꓥꓶˍ ꓟ ꓕꓲ ꓧꓪꓸ ꓧꓪ ꓬꓰ ꓪ ꓡꓰ ꓥ ꓟꓲ ꓠꓲꓹ ꓟ ꓔꓬ ꓟꓽ ꓢ꓿ ꓟꓬ ꓐꓲ ꓓꓴ ꓓꓵꓽ ꓙ ꓪꓴꓽ ꓧꓶ ꓕꓱ ꓟ ꓬꓲ ꓟꓽ ꓜꓳꓽ ꓡꓰꓳ ꓐꓯ ꓓꓴ ꓟ ꓕꓱ ꓡꓱ ꓓꓵꓽ ꓙ ꓫꓸ ꓗꓴˍ ꓟ ꓠꓲꓹ ꓟ ꓡꓽ ꓗꓴˍ ꓟ ꓠꓲꓹ ꓟ ꓙꓳˍ ꓕꓽ ꓠꓽ ꓠꓲ ꓮ ꓡꓲ ꓥ ꓟꓲ ꓪꓴ-ꓢ ꓤ ꓠꓱ ꓥ ꓪ꓿ ꓩꓴˍ ꓟ ꓠꓲꓹ ꓟ ꓟꓽ ꓙꓳ ꓢꓴ ꓥ ꓪ꓿ ꓣꓳ ꓠꓬ ꓩꓴˍ ꓟ ꓠꓲꓹ ꓟ ꓟꓽ ꓙꓳ ꓢꓴ ꓠꓬ ꓝꓮꓲ ꓕꓲ ꓣꓳ ꓟ ꓠꓽ ꓠꓲ ꓠꓬꓲꓽ ꓪ ꓔꓲ ꓡꓲ ꓕꓱ 10 ꓝꓲ ꓠꓯꓸꓼ ꓗꓪ ꓡꓳꓸ ꓠꓬ ꓕꓯ ꓫꓴ-ꓠ-ꓟꓲ ꓗꓪ ꓟ ꓞꓳ ꓐꓳ ꓟ ꓐꓴ ꓠꓽ ꓬꓲ ꓔꓯ ꓠꓽ ꓟꓸ ꓟꓽ ꓛꓵ꓿ ꓬꓲ-ꓡꓲ-ꓫꓸ ꓞꓳ ꓟꓳꓽ ꓒ ꓟ ꓔꓯ ꓬꓲ ꓔꓬ ꓖꓴ ꓦꓲ ꓙꓽ ꓖꓶ ꓬꓰ ꓖꓶ ꓐꓯ ꓟꓽ ꓛꓵ꓿ ꓬꓲ ꓓꓽ ꓬꓲ ꓠꓲꓹ ꓟ ꓗꓪ ꓢꓴ ꓔꓴ ꓡ ꓢꓲ ꓠꓲ ꓪꓴꓸ ꓡꓰ ꓬꓲ ꓦꓲ ꓢꓲ ꓒꓽ ꓔꓯ ꓖꓪ ꓙꓱ ꓢꓲ ꓠꓲ ꓬꓲ-ꓡꓲ-ꓫꓸ ꓐꓱ ꓶ ꓔꓬ ꓗꓳꓹ ꓙꓽ ꓖꓶ꓿ ꓜꓽ ꓓꓴ ꓓꓳꓻ ꓓꓴ ꓮꓽ ꓚꓵ ꓐꓰ ꓪꓴꓸ ꓗꓪ ꓡ ꓕꓽ ꓮꓽ ꓘꓶꓸ ꓘꓳ ꓣꓴ ꓗꓴꓸ ꓫꓵꓽ ꓫꓴ-ꓠ-ꓟꓲ ꓗꓪ ꓟ ꓞꓳ ꓐꓳ ꓟ ꓕꓲ ꓣꓳ ꓥ ꓐꓷ꓿ ꓗꓸ ꓠꓯꓸ ꓟ ꓦꓬꓼ ꓠꓬꓲ ꓗꓪ ꓤ ꓠꓱ ꓙꓳ ꓡ ꓪ꓿ ꓤ ꓠꓱ ꓙꓳ ꓡ ꓥ ꓟꓲ ꓪꓴ-ꓢ ꓡꓰ ꓫꓵꓻ ꓝꓲ ꓪ꓿ ꓪꓴ-ꓢ ꓡꓰ ꓫꓵꓻ ꓝꓲ ꓥ ꓟꓲ ꓬꓲ-ꓡꓲ-ꓫꓸ ꓡꓰ ꓝꓮꓲ ꓕꓲ ꓧꓪꓹ ꓪꓽ ꓘꓴ ꓗꓷ ꓕꓯ ꓢꓯꓸ ꓡꓳ꓿ ꓪꓴ-ꓢ ꓠꓽ ꓪꓽ ꓠꓬꓲˍ ꓡꓳ꓿ ꓮꓸ ꓫꓵˍ ꓟꓲ ꓬꓰ ꓐ ꓡ ꓡꓳ ꓐꓯ ꓓꓴ ꓟ ꓬꓲ ꓔꓯ ꓢꓷꓸ ꓕꓶꓻ ꓡꓰ ꓗꓪ ꓛꓲ ꓫꓴ-ꓠ-ꓟꓲ ꓟ ꓔꓯ ꓕꓱ ꓡꓱ ꓬꓰ ꓖꓶˍ ꓐꓷ꓿ ꓖꓳ ꓟ ꓤ ꓟꓶ ꓠꓬꓲ ꓠꓯꓸꓼ ꓗꓪ ꓠꓬꓲꓽ ꓪ ꓔꓲ 8 ꓕꓱ 1 ꓝꓲꓸ 3 ꓝꓲꓸ ꓗꓪ ꓟꓷꓽ ꓠꓷꓹ ꓝꓸ ꓒ ꓠꓲ ꓕꓱ ꓡꓱ ꓐꓯꓳ꓿ ꓣꓳ ꓬꓲ-ꓢꓷ-ꓡꓰ ꓟꓵꓽ ꓗꓪ ꓦꓲ ꓟꓶꓽ ꓘꓳꓼ ꓫꓵꓽ ꓘꓳꓼ ꓓꓳ ꓡ ꓓꓴ ꓬꓰ ꓪ꓿ ꓳ ꓡꓱ ꓠꓲ ꓠꓴ ꓪꓽ ꓕꓲ ꓦꓲ ꓟ ꓠꓽ ꓠꓲ ꓮꓸ ꓔꓲꓸ ꓤ ꓗꓸ ꓘꓳꓹ ꓫꓵꓽ ꓕꓲ ꓕꓲ ꓖ ꓗꓪ ꓠꓲꓹ ꓞ ꓚꓵꓸ ꓖꓬ ꓐꓯ ꓓꓴ ꓟꓸ ꓩꓴ ꓡ ꓐꓷ꓿ ꓕꓱ ꓡꓱ ꓟꓸ ꓩꓴ ꓡ ꓕꓯ ꓬꓲ ꓪꓽ ꓠꓬ ꓩꓲ-ꓡꓲ-ꓫꓲ ꓟꓵꓽ ꓗꓪ ꓮꓽ ꓢꓳ ꓑ ꓫꓴ-ꓠ-ꓟꓲ ꓟ ꓕꓲ ꓦꓲ ꓟ ꓠꓽ ꓠꓲ ꓩꓲ-ꓡꓲ-ꓫꓲ ꓟꓵꓽ ꓗꓪ ꓚꓵꓸ ꓙꓰꓳ ꓙꓳ꓿ ꓖꓳ ꓗꓪ ꓫꓵꓽ ꓘꓳꓼ ꓔꓬ ꓗꓷ ꓗꓸ ꓠꓯꓸ ꓢꓲ ꓠꓲ ꓮ ꓟꓶ ꓠꓽ ꓠꓲ ꓬꓲ-ꓢꓷ-ꓡꓰ ꓟꓵꓽ ꓗꓪ ꓦꓲ ꓟꓶˍ ꓟ ꓓꓻ ꓣꓳ ꓐꓯ ꓕꓽ ꓡꓽ ꓡꓺꓳ ꓙꓳ꓿ ꓡꓽ ꓡ ꓥ ꓟꓲ ꓬꓲ ꓦꓲˍ ꓐꓰ ꓦ ꓟꓬˍ ꓐꓰ ꓬꓲ ꓡꓯꓼ ꓪ ꓬꓲ ꓟꓵꓽ ꓮꓽ ꓙꓵ ꓟ ꓠꓽ ꓠꓲ ꓢ ꓢ ꓤ ꓡꓲ ꓪ ꓓꓻ ꓣꓳ ꓙꓳ꓿ ꓪꓴꓸ ꓠꓬ ꓘꓳꓼ ꓛꓬ ꓦꓲ ꓓꓴ ꓟ ꓕꓱ ꓟ ꓠꓽ ꓠꓲ ꓠꓬꓲꓽ ꓪ ꓔꓲ 8 ꓕꓱ 6 ꓝꓲ ꓠꓯꓸꓼ ꓗꓪ ꓐꓳ ꓔ ꓡꓳ꓿ ꓮꓸ ꓫꓵ ꓪꓴꓸ ꓠꓬꓲ ꓥ ꓡ ꓬꓲ ꓠꓲꓹ ꓟ ꓠꓯꓸꓼ ꓗꓪ ꓪꓴ-ꓢ ꓔꓯ ꓙꓳ ꓒꓵꓽˍ ꓟ ꓠꓲꓹ ꓟ ꓐꓰ ꓪꓴ-ꓢ ꓔꓯ ꓠꓲꓹ ꓠꓵˍ ꓟ ꓠꓲꓹ ꓟ ꓕꓱ ꓡꓱ ꓒ ꓐꓲ ꓕꓱ ꓡꓱ ꓙꓳˍ ꓟ ꓑꓶꓸ ꓓꓴ ꓪꓴ-ꓢ ꓟꓲ ꓬꓲ ꓔꓯ ꓠꓲꓹ ꓠꓵ ꓢꓲ ꓠꓲ ꓬꓲ ꓟꓯꓻ ꓟꓽ ꓘꓴ ꓗꓪ ꓛꓲ ꓗꓷ ꓡ ꓠ ꓔ ꓓꓴ ꓟ ꓫꓸ ꓙꓵ ꓟꓶꓽ ꓙꓵˍ ꓟ ꓦꓬꓼ ꓠꓬꓲ ꓠꓯꓸꓼ ꓗꓪ ꓪꓴ-ꓢ ꓡꓰ ꓬꓲ ꓙꓰ ꓚꓱꓹ ꓩꓲ-ꓡꓲ-ꓫꓲ ꓟꓵꓽ ꓗꓪ ꓔꓬ ꓚꓱꓹ ꓪꓴ-ꓢ ꓡꓰ ꓙꓽ ꓖꓶˍ ꓐꓷ꓿ ꓪꓴ-ꓢ ꓔꓯ ꓠꓲꓹ ꓠꓵ ꓢꓴ ꓐꓱ ꓶ ꓠꓬ ꓮꓸ ꓫꓵ ꓗꓪ ꓥ ꓟꓲ ꓪꓴ-ꓢ ꓬꓲ ꓙꓽ ꓖꓶˍ ꓥ ꓐꓯˍ ꓟ ꓬꓲ ꓟꓸ ꓟꓲꓽ ꓟ ꓕꓱ ꓗꓪ ꓔ꓿ ꓟꓳꓸ ꓖꓶ ꓓꓴ 3 ꓕꓱ 10 ꓝꓲꓸ ꓗꓪ ꓡꓳꓸ ꓠꓬ ꓕꓯ ꓥꓪ ꓐꓯ ꓘꓶꓽ ꓔꓯ ꓠꓴ ꓒꓵꓽ ꓛꓳˍ ꓟ ꓑꓶꓸ ꓓꓴ ꓟꓵꓽ ꓕꓯ ꓗꓳꓹ ꓕꓯ ꓗꓪ ꓡꓻˍ ꓟ ꓫꓵꓽ ꓠꓬꓲ ꓜꓻ ꓠꓬꓲ ꓡ ꓟ ꓙꓲ ꓗꓪ ꓥꓪ ꓠꓴ ꓔꓯ ꓟꓽ ꓗꓷ ꓡꓰ ꓝꓲ ꓠꓹ ꓟ ꓥꓪ ꓡꓰ ꓠꓴ ꓔꓯ ꓫꓸ ꓙꓽ ꓥꓳ ꓐꓰ ꓪꓴ-ꓢ ꓐꓯ ꓘꓶꓽ ꓗꓪ ꓕꓱ ꓡꓱ ꓐꓯ ꓔ꓿ ꓠꓬꓲꓸ ꓟꓲ ꓣꓳꓽ ꓥ ꓟꓲ ꓬꓲ ꓖꓳ ꓡꓱ ꓥꓳ꓿ ꓮꓸ ꓫꓵ ꓬꓰ ꓗꓪ ꓥ ꓟꓲ ꓪꓽ ꓘꓴ ꓓꓽ ꓪꓴꓸ ꓪꓽ ꓘꓴ ꓓꓵꓽ ꓙꓽ ꓛꓲ ꓡ ꓓꓽ ꓪꓴꓸ ꓪꓽ ꓘꓴ ꓢꓲ ꓠꓲ ꓣꓳ ꓟꓲꓽ ꓙꓬ ꓗꓪ ꓘꓶꓻ ꓡꓶꓽ ꓗ ꓔ ꓓꓴ ꓟꓽ ꓙꓳ ꓙꓳ ꓮ ꓔꓯ ꓡꓯꓽ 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 ꓗꓹ ꓥꓳ ꓐꓯ ꓠꓬ ꓳꓸ ꓟ ꓪꓴ-ꓢ ꓠꓲꓹ ꓡꓶꓽ ꓥꓳ꓿ ꓟꓽ-ꓡꓯ-ꓫꓸ ꓗꓪ ꓖꓰ ꓓꓴ ꓬꓰ ꓡ꓾ ꓧꓪꓽ ꓒꓴ ꓟꓵꓽ ꓗꓪ ꓖꓰ ꓓꓴ ꓬꓰ ꓡ꓾ ꓪꓽ ꓘꓴ ꓙꓽ ꓖꓶ ꓠꓬꓲ꓾ ꓪꓽ ꓘꓴ ꓙꓽ ꓖꓶ ꓠꓬꓲ꓾ ꓮ ꓔꓯ ꓗꓸ ꓟꓽ ꓘꓳꓽ ꓗꓸ ꓟꓽ ꓘꓳꓽ ꓔ ꓥꓳ ꓐꓯ ꓠꓬ ꓕꓽ ꓙꓬ꓿ ꓮ ꓟꓽ ꓥ ꓮ ꓔꓯ ꓤ ꓔꓲ ꓠꓲ ꓗꓸ ꓘꓳꓽ ꓪꓽ ꓡꓰ ꓔꓲ ꓔ ꓥꓳ ꓐꓯ ꓥꓳ ꓐꓯ ꓠꓬ ꓳꓸ ꓟ ꓠꓬ ꓠꓴ ꓳꓸ ꓟ ꓠꓬ ꓠꓴ ꓜꓶꓻ ꓠꓯꓸꓼ ꓗꓪ ꓛꓰꓹ ꓑꓬ ꓠꓬꓹ ꓖꓴ ꓫꓴ-ꓠ-ꓟꓲ ꓗꓪ ꓟ ꓞꓳ ꓐꓳ ꓟ ꓔꓯˍ ꓡꓰ ꓐꓰ ꓩꓲ-ꓡꓲ-ꓫꓲ ꓟꓴꓽ ꓗꓪ ꓛꓰꓹ ꓙꓰ ꓝꓲˍ ꓟ ꓡꓰ ꓐꓰ ꓣꓳ ꓔꓯˍ ꓟꓲ ꓮ ꓕꓲ ꓗꓪ ꓮꓽ ꓘꓶꓸ ꓟꓽ ꓓ ꓡ ꓓꓴ ꓣꓳ ꓐꓯ ꓕꓽ ꓠꓽ ꓠꓲ ꓪꓴ-ꓢ ꓠꓲ ꓬꓲ ꓚꓱꓹ ꓬꓲ ꓚꓱꓹ ꓕꓱ ꓡꓱ ꓙꓽ ꓖꓶ ꓡ꓿ ꓖꓳ ꓡꓱ ꓗꓹ ꓟ ꓑꓶꓸ ꓓꓴ ꓮꓸ ꓫꓵ ꓗꓪ ꓥ ꓟꓲ ꓪꓴ-ꓢ ꓔꓯ ꓪꓽ ꓘꓴ ꓢꓴ ꓐꓹ ꓐ ꓪꓴ-ꓢ ꓠꓬꓲꓸ ꓟꓲ ꓥꓪ ꓠꓴꓽ ꓕꓲ ꓗꓪ ꓔꓬ ꓙꓱꓽ ꓗꓪ ꓡꓳ ꓒꓱ ꓗꓪ ꓙꓰ ꓓꓴ ꓥ ꓡ꓾ ꓪꓽ ꓚꓲ ꓗꓪ ꓓꓯ ꓓꓴ ꓥ ꓡ ꓐꓯˍ ꓟ ꓠꓬ ꓡꓯꓼ ꓫꓵ ꓣꓳꓽ ꓓꓵꓽ ꓙˍ ꓟ ꓣꓳꓽ ꓢꓪꓸ ꓒ ꓓꓶꓽ ꓔ ꓟ ꓠꓲꓹ ꓟ ꓕꓱ ꓟ ꓪꓴ-ꓢ ꓔꓯ ꓡꓯꓼ ꓙꓱ ꓢꓲ ꓟꓲꓽ ꓙꓬ ꓕꓯ ꓣꓳꓽ ꓠꓬ ꓮ ꓡꓲ ꓥ ꓟꓲ ꓬꓲ ꓤ ꓬꓲ ꓠꓱ ꓔꓯ ꓠꓬ ꓫꓴ ꓡꓰ ꓚꓱꓹ ꓗꓪ ꓠꓽ ꓠꓲ ꓪꓴ-ꓢ ꓠꓲ ꓪꓴꓸ ꓠꓬꓲ ꓟꓽ ꓟꓳꓸ ꓩꓴ ꓡ꓿ ꓮ ꓡꓲ ꓥ ꓟꓲ ꓧꓪꓸ ꓡꓰ ꓚꓱꓹ ꓠꓯꓸꓼ ꓗꓪ ꓪꓴ-ꓢ ꓡꓰ ꓙꓽ ꓖꓶˍ ꓐꓷ꓿ ꓮꓽ ꓠꓱ ꓗꓪ ꓟ ꓞꓳ ꓐꓳ ꓟ ꓫꓴ-ꓠ-ꓟꓲ ꓟ ꓔꓯ ꓥ ꓟꓲ ꓬꓲ ꓬꓰ ꓓꓳ ꓡ ꓟ ꓟꓬꓱꓽ ꓖꓶ ꓠꓲ ꓪꓴ-ꓢ ꓠꓯꓸꓼ ꓗꓪ ꓪꓴ-ꓢ ꓠꓲꓹ ꓒꓴˍ ꓟ ꓠꓯꓸꓼ ꓗꓪ ꓟꓲꓽ ꓟ ꓬꓰ ꓩꓴ ꓡ ꓕꓯ ꓪꓴ-ꓢ ꓟꓲ ꓬꓲ ꓜꓶꓻ ꓠꓯꓸꓼ ꓗꓪ ꓗꓪꓽ ꓫꓵꓽ ꓢꓲ ꓠꓲ ꓬꓲ ꓔꓯ ꓠꓬꓲ ꓙ ꓡꓳꓸ ꓙˍ ꓟ ꓠꓯꓸꓼ ꓗꓪ ꓬꓲ ꓑꓬ ꓠꓬꓹ ꓖꓴ ꓬꓲ ꓫ ꓑꓬ ꓖꓴ ꓙꓽ ꓖꓶˍ ꓐꓷ ꓐꓰ ꓢꓷ ꓪ ꓓꓻ ꓥ꓿ ꓠꓬꓲ ꓟꓲ ꓣꓳ ꓘꓴ ꓜꓲ ꓞꓳ ꓐꓴ ꓠꓯꓸꓼ ꓗꓪ ꓥ ꓟꓲ ꓳ ꓡꓲ ꓙꓵꓽ ꓠꓲꓹ ꓟ ꓙꓳˍ ꓟ ꓠꓬ ꓟ-ꓕꓲ 25 ꓕꓱ 1 ꓝꓲꓸ 13 ꓝꓲꓸ ꓗꓪ ꓐꓯˍ ꓟ ꓡꓰ ꓐꓰ ꓞꓳ ꓙꓲꓽ ꓥꓪꓽ ꓣꓳ ꓳꓸ ꓟ ꓠꓬ ꓙꓵꓽ ꓧꓳ ꓪꓴꓸ ꓓꓵ ꓗꓪ ꓙꓵꓽ ꓕ ꓦ ꓟ ꓗꓶꓸ ꓝꓲꓸ ꓗꓪ ꓧꓳ ꓙꓳˍ ꓟ ꓠꓲꓹ ꓟ ꓙꓳ ꓢꓴ ꓕꓲ ꓜꓴ ꓟ ꓥꓳ꓿ ꓞꓳ ꓙꓲꓽ ꓥꓪꓽ ꓣꓳ ꓠꓬ ꓮ ꓡꓲ ꓐꓯ ꓖꓶ ꓐꓯ ꓢꓲ ꓠꓲ ꓡꓯꓼ ꓕꓲ ꓬꓰ ꓓꓳ ꓡ ꓟ ꓟꓲꓽ ꓟꓽ ꓙꓳˍ ꓟ ꓡ ꓞꓳ ꓥꓪꓽ ꓣꓳ ꓙꓳˍ ꓥ ꓙꓳ꓿ ꓤ ꓟꓶ ꓡꓯꓸ ꓤ ꓗꓳ ꓡꓳ ꓗꓪ ꓖꓳ ꓡꓱ ꓥ ꓟꓲ ꓞꓳ ꓕꓲ ꓥꓪꓽ ꓣꓳ ꓟ ꓠꓽ ꓠꓲ ꓮ ꓡꓲ ꓐꓯ ꓠꓬ ꓖꓳ ꓡꓱ ꓬꓲ ꓠꓲꓹ ꓟ ꓠꓯꓸꓼ ꓗꓪ ꓙꓽ ꓖꓶ ꓢꓲ ꓠꓲ ꓮ ꓡꓲ ꓒꓬꓱꓼ ꓡ ꓡꓲ ꓒꓬꓱꓼ ꓡ ꓧꓪꓸ ꓛꓲꓽ ꓙꓽ ꓖꓶ ꓗꓴꓸ ꓢꓴ ꓠꓲꓹ ꓟ ꓡꓶꓸ ꓗꓴꓸ ꓢꓴ ꓥꓪꓽ ꓣꓳ ꓙꓳˍ ꓙꓳ꓿ ꓖꓳ ꓡꓱ ꓠꓬꓲ ꓟꓯꓸ ꓡꓰ ꓒ ꓘꓴ ꓡ ꓕꓯ ꓖꓳ ꓥꓪꓽ ꓣꓳ ꓟ ꓙꓽ ꓖꓶ ꓧꓪꓸ ꓛꓲꓽ ꓗꓴꓸ ꓟ ꓡ ꓞꓳ ꓐꓴ ꓙꓰ ꓗꓷꓳ꓿ ꓧꓪꓸ ꓛꓲꓽ ꓟꓽ ꓗꓴꓸ ꓟ ꓔꓯꓹ ꓔꓯꓹ ꓟꓶ ꓔꓯꓹ ꓗꓹ ꓟ ꓡ ꓞꓳ ꓠꓬ ꓙꓲ ꓪ ꓟꓽ ꓓ꓿ ꓔꓯꓹ ꓔꓯꓹ ꓗꓹ ꓐꓯˍ ꓟ ꓠꓬ ꓥꓳ ꓐꓯ ꓗꓴꓸ ꓥ ꓟꓲ ꓬꓲ ꓘꓴꓽ ꓠꓯꓸꓼ ꓗꓪ ꓟꓽ ꓓꓵꓽ ꓡꓰ ꓟ ꓑꓶꓸ ꓓꓴ ꓡꓯꓼ ꓕꓲ ꓬꓰ ꓓꓳ ꓡ ꓟ ꓟꓽ ꓙꓳ꓾ ꓛꓳ ꓓꓳ ꓡ ꓟ ꓟꓽ ꓙꓳ꓿ ꓕꓱ ꓡꓱ ꓔ ꓕꓯ ꓠꓬ ꓥꓪ ꓔꓯ ꓢꓲ ꓒꓽꓳ ꓢꓲ ꓒꓽꓳ ꓘꓴ ꓢꓴ ꓐꓯˍ ꓟ ꓠꓬ ꓬꓲ ꓟꓬꓱꓽ ꓡꓰ ꓟꓯꓻ ꓢꓴ ꓗꓷ ꓡ ꓥꓳ꓿ ꓠꓬꓲꓸ ꓟꓲ ꓣꓳ ꓘꓴ ꓜꓲ ꓞꓳ ꓗꓳꓸ ꓡꓳ ꓗꓪ ꓟ-ꓕꓲ 25 ꓕꓱ ꓗꓪ ꓡꓳꓸ ꓠꓬ ꓕꓯ ꓠꓬꓲꓽ ꓐꓶꓽ ꓘꓶꓽ ꓡ꓾ ꓥꓪꓽ ꓣꓳ ꓠꓬ ꓞꓳ ꓙꓲꓽ꓾ ꓥꓪꓽ ꓣꓳ ꓠꓬ ꓞꓳ ꓕꓲ꓾ ꓠꓬꓲꓸ ꓟꓲ ꓣꓳ ꓮ ꓡꓲ ꓕꓲ ꓣꓳ ꓥ ꓟꓲ ꓧꓪꓸ ꓛꓲ ꓢꓲ ꓥꓪ ꓠꓽ ꓞꓳ ꓙꓲꓽ꓾ ꓞꓳ ꓙꓲꓽ ꓕꓲ ꓛꓱꓽ ꓟ ꓗꓪ ꓔ ꓠꓬꓹ ꓥ ꓢꓲ꓾ ꓞꓳ ꓕꓲ ꓕꓲ ꓛꓱꓽ ꓟ ꓗꓪ ꓔ ꓠꓬꓹ ꓥ ꓢꓲ ꓐꓯˍ ꓟ ꓔꓯ ꓧꓪꓸ ꓛꓲ ꓗꓴꓸ ꓠꓽ ꓔ꓿ ꓬꓲ ꓮ ꓡꓲ ꓞꓳ ꓙꓲꓽ ꓕꓲ ꓛꓱꓽ ꓗꓪ ꓔ ꓠꓬꓹ ꓟ ꓠꓬ ꓮꓸ ꓫꓵ ꓗꓪ ꓥ ꓟꓲ ꓮ ꓜ ꓢꓲ ꓬꓰ꓾ ꓮ ꓜ ꓢꓲ ꓠꓲꓹ ꓟ ꓡꓶꓸ꓾ ꓮ ꓜ ꓢꓲ ꓝꓴꓲ ꓟꓽ ꓣꓱꓽ ꓤ꓾ ꓮ ꓜ ꓢꓲ ꓬꓰ ꓤ꓾ ꓦ ꓦ ꓤ꓾ ꓮꓸ ꓫꓵ ꓬꓰ ꓖꓶ ꓮ ꓜ ꓮ ꓜ ꓮ ꓜ ꓗꓷ ꓢ ꓡꓯꓼ ꓓꓰꓽ ꓠꓬꓹ ꓓꓴ ꓕꓲ ꓩꓴ ꓟ ꓠꓬ ꓞꓳ ꓙꓲꓽ ꓗ ꓡ꓿ ꓖꓳ ꓡꓱ ꓥ ꓟꓲ ꓪꓴ-ꓢ ꓐꓯ ꓘꓶ ꓐꓯˍ ꓟ ꓡꓳ ꓚ ꓚ ꓥꓳ꓿ ꓮ ꓡꓲ ꓥ ꓟꓲ ꓥꓪ ꓠꓽ ꓔꓶ ꓔꓲ ꓠꓲꓹ ꓟ ꓡꓶꓸˍ ꓥꓳ꓾ ꓔꓶ ꓔꓲ ꓠꓽ ꓬꓰˍ ꓥꓳ꓾ ꓔꓶ ꓔꓲ ꓟꓽ ꓬꓰ ꓪ꓿ ꓠꓬꓲꓸ ꓟꓲ ꓗꓪ ꓛꓳ ꓓꓵꓽ ꓙ ꓞꓷꓹ ꓔ ꓟ ꓕꓱ ꓟ ꓠꓬ ꓞꓳ ꓕꓲ ꓐꓯˍ ꓟ ꓐꓰ ꓕꓲ ꓡꓰ꓾ ꓑ ꓙꓽˍ ꓟ ꓐꓰ ꓕꓲ ꓡꓰ꓾ ꓜꓻ ꓫꓵꓸ ꓟꓲ ꓠꓯ ꓗꓪ ꓞꓰꓻ ꓔ ꓣꓱꓻ ꓓꓳ ꓡ ꓟ ꓡꓰ ꓐꓰ ꓣꓳ ꓛꓳ ꓫꓱꓽ ꓠ ꓡꓳꓹ ꓒꓵꓽ ꓛꓳ ꓙꓰˍ ꓕꓯ ꓮꓳ ꓟ ꓠꓬ ꓞꓳ ꓕꓲ ꓥ ꓪ꓿ ꓖꓳ ꓡꓱ ꓥ ꓟ ꓑꓶꓸ ꓓꓴ ꓞꓳ ꓕꓲ ꓐꓴ ꓔꓯ ꓠꓽ ꓬꓳ-ꓦ 15 ꓕꓱ 20 ꓝꓲꓸ ꓗꓪ ꓐꓯˍ ꓟ ꓡꓰ ꓐꓰ ꓫꓬꓹ ꓔꓳꓹ ꓖꓶˍ ꓥ꓾ ꓫꓬꓹ ꓡꓲꓸ ꓖꓶˍ ꓥ꓾ ꓬꓲ ꓢꓶꓽ ꓟꓬꓽ ꓠꓬꓲ ꓓꓱꓼ ꓡ ꓠꓹ ꓟ ꓫꓬꓹ ꓔꓳꓹ ꓫꓬꓹ ꓡꓲꓸ ꓖꓶˍ ꓥ ꓕꓱ ꓡꓱ ꓐꓯꓳ꓿ ꓖꓳ ꓡꓱ ꓥ ꓟ ꓑꓶꓸ ꓓꓴ ꓦ ꓗꓪ ꓬꓲ ꓢꓶꓽ ꓓꓱꓼ ꓠꓹ ꓟ ꓖꓶ ꓠꓲ ꓧꓪꓽ ꓖꓳ ꓓꓱꓽ ꓟ ꓢꓯꓼ ꓐꓽ ꓐꓽ ꓔ ꓕꓽ ꓠꓽ ꓬꓲ ꓢꓶꓽ ꓓꓱꓼ ꓠꓬꓲˍ ꓟꓽ ꓟꓶ꓿ ꓧꓪꓽ ꓖꓳ ꓓꓱꓽ ꓟ ꓠꓯ ꓞꓲꓼ ꓦꓬꓼ ꓙ ꓗꓸ ꓡꓱ ꓓꓳꓽ ꓓꓳˍ ꓕꓽ ꓠꓽ ꓮꓸ ꓫꓵ ꓦ ꓗꓪ ꓬꓲ ꓢꓶꓽ ꓓꓱꓼ ꓐꓯˍ ꓟ ꓓꓱꓼ ꓟꓽ ꓠ ꓡꓯ꓿ ꓙꓲˍ ꓟ ꓟꓬꓽ ꓟꓲ ꓬꓰ ꓟꓽ ꓠ꓾ ꓮꓸ ꓫꓵˍ ꓟꓲ ꓬꓰ ꓟꓽ ꓠ ꓟꓽ ꓥ꓿ ꓖꓳ ꓡꓱ ꓥ ꓟ ꓑꓶꓸ ꓓꓴ ꓙꓲˍ ꓟ ꓬꓲ ꓢꓶꓽ ꓓꓱꓼˍ ꓟ ꓡꓯꓼ ꓗꓸ ꓔꓯ ꓠꓬ ꓫꓬꓹ ꓔꓳꓹ ꓫꓬꓹ ꓡꓲꓸ ꓖꓶˍ ꓥꓳ ꓐꓯˍ ꓟ ꓕꓱ ꓟ ꓠꓽ ꓬꓲ ꓟꓸ ꓟꓲ ꓒꓶꓻ ꓓꓳ ꓡ ꓕꓽ ꓠꓽ ꓧꓪꓽ ꓖꓳ ꓓꓱꓽ ꓗꓪ ꓥ ꓟꓲ ꓢꓯꓼ ꓙꓳ ꓙꓳ ꓢꓯꓸ ꓔꓬ ꓝꓲˍ ꓥꓳ꓿ ꓮꓸ ꓫꓵ ꓬꓰ ꓗꓪ ꓥ ꓟꓲ ꓶꓼ ꓛꓳ ꓫꓱꓹ ꓛꓳ ꓝꓲˍ ꓥꓳ꓿ ꓶꓼ ꓛꓳ ꓡ ꓕꓽ ꓢꓲ ꓠꓲ ꓬꓲꓼ ꓠ ꓥꓳ ꓢꓯ꓿ ꓛꓲ ꓔꓱꓹ ꓗꓪ ꓫꓵꓹ ꓟꓽ ꓙꓳ꓾ ꓒꓴ ꓕꓲ ꓒꓯꓹ ꓟꓽ ꓙꓳ ꓢ ꓙꓳ ꓫꓵꓻ ꓢꓴ ꓬꓰ ꓓꓴ ꓟ ꓖꓶ ꓫꓸ ꓤ ꓟꓶ ꓤ ꓙꓳ ꓖꓶ ꓮꓸ ꓫꓵ ꓬꓲꓼ ꓙ ꓟꓷꓽ ꓠꓷꓹ ꓘꓶꓽ ꓙꓳ ꓠꓲ ꓟꓽ ꓛꓲ ꓟꓽ ꓛꓲ ꓐꓯ ꓔ ꓮꓸ ꓫꓵ ꓙꓲ ꓖꓴ ꓙꓳ ꓬ-ꓗꓴ ꓕꓳ ꓶ ꓗꓪ ꓐꓯˍ ꓟ ꓡꓰ ꓐꓰ ꓬꓰ ꓓꓳ ꓡ ꓟ ꓗꓴ ꓢꓲ ꓠꓲ ꓬꓲ ꓒꓵꓽ ꓒꓵꓽ ꓐꓯˍ ꓟ ꓡꓰ ꓐꓰ ꓠꓬꓲꓸ ꓟꓲ ꓪꓴꓸ ꓡꓰ ꓬꓰ ꓐ ꓡ ꓠꓹ ꓟ ꓠꓬ ꓠꓲꓹ ꓟ ꓡꓶꓸ ꓗꓴꓸ ꓢꓴ ꓧꓪꓸ ꓛꓲ ꓗꓴˍ ꓟ ꓪꓴ-ꓢ ꓐꓯ ꓘꓶꓽ ꓬꓲ ꓠꓯꓸꓼ ꓗꓪ ꓓꓵꓽ ꓬꓰ ꓢꓲ ꓣꓱꓽ ꓡ ꓗꓴˍ ꓟ ꓡ ꓞꓳ ꓔꓯ ꓠꓬ ꓬꓲ ꓢꓶꓽ ꓓꓱꓼˍ ꓟ ꓢꓪꓸ ꓡ ꓪ꓿ ꓬꓲ ꓢꓶꓽ ꓓꓱꓼˍ ꓟ ꓡꓯꓼ ꓗꓸ ꓔꓯ ꓠꓬ ꓫꓬꓹ ꓔꓳ ꓖꓶ ꓢꓲ ꓠꓲ ꓘꓱꓽ ꓬꓲ ꓝꓲꓸ ꓛꓲˍ ꓥ ꓟꓲ ꓟꓽ ꓘꓱꓽ ꓬꓲ ꓝꓲ ꓠꓹ ꓟ ꓪꓴ-ꓢ ꓠꓲ ꓕꓱ ꓡꓱ ꓔꓳꓹ ꓖꓶˍ ꓥ ꓐꓯˍ ꓥꓳ꓿ ꓠꓬꓲꓸ ꓟꓲ ꓠꓻ ꓫꓵꓽ ꓠꓻ ꓙꓵꓽ ꓮꓽ ꓟꓬꓹ ꓫꓵꓽ ꓙꓳˍ ꓟꓲ ꓠꓯ ꓓꓴ ꓟ ꓠꓯꓸꓼ ꓗꓪ ꓪꓴꓽ ꓓꓰ ꓠꓻ ꓓꓴ꓾ ꓢꓲꓽ ꓒꓯꓼ ꓠꓻ ꓓꓴ꓾ ꓮꓸ ꓫꓵ ꓠꓻ ꓓꓴ ꓮ ꓡꓲ ꓐꓶꓽ ꓓꓰ ꓡꓳ ꓓꓰ ꓠꓻ ꓓꓴ ꓕꓱ ꓡꓱ ꓙꓳ꓿ ꓖꓳ ꓡꓱ ꓥ ꓟꓲ ꓪꓴ-ꓢ ꓡꓰ ꓬꓲ ꓢꓶꓽ ꓓꓱꓼˍ ꓟ ꓡꓯꓼ ꓗꓸ ꓔꓯ ꓠꓬ ꓐꓶꓽ ꓓꓰ ꓠꓻ ꓡ ꓐꓯ ꓖꓶ ꓠꓲ ꓐꓶꓽ ꓓꓰ ꓠꓻ ꓟ ꓢꓰꓼ ꓩꓴ ꓕꓯ ꓗꓪ ꓘꓱꓹ ꓓꓴ ꓬꓰ ꓐꓶ ꓐꓯ ꓕꓯ ꓪꓴꓸ ꓗꓪ ꓠꓲꓽ ꓞ ꓧꓷꓹ ꓑꓳ ꓩꓴ ꓪꓴꓸ ꓡꓰ ꓫꓬꓹ ꓡꓲ ꓫꓬꓹ ꓔꓳꓹ ꓖꓶˍ ꓟ ꓡꓰ ꓐꓰ ꓠꓴ ꓜꓶꓻ ꓥꓪ ꓜꓶꓻ ꓠꓯꓸꓼ ꓗꓪ ꓥ ꓟꓲ ꓪꓴ-ꓢ ꓔꓯ ꓟꓳꓸ ꓙꓳ ꓒꓵꓽˍ ꓕꓽ ꓮ ꓡꓲ ꓖꓶ ꓕꓱ ꓟ ꓠꓽ ꓟꓲ ꓠꓯ ꓢꓯꓸ ꓔꓬ ꓖꓶ ꓚꓵꓹ ꓡ ꓥ꓿ ꓬꓲ ꓐꓵꓽ ꓐꓵꓽ ꓡ ꓢꓲꓽ ꓥ꓾ ꓙꓲ ꓖꓴ ꓙꓳˍ ꓢꓲꓽ ꓥ ꓐꓯˍ ꓟ ꓔꓯ ꓠꓽ ꓪꓴꓸ ꓡꓰ ꓪꓴ-ꓢ ꓡꓰ ꓜꓶꓻ ꓟ ꓡꓰ ꓜꓶꓻ ꓫꓵˍ ꓟ ꓡꓰ ꓠꓲꓹ ꓘꓪ ꓫꓵ ꓡꓰ ꓝꓲˍ ꓥꓳ ꓐꓱ ꓡꓯ ꓥ꓿ ꓙꓵꓻ ꓫꓬꓼ ꓢꓴ ꓔꓯ ꓠꓬ ꓥꓪ ꓡꓰ ꓬꓲ ꓔꓯ ꓜꓶꓻ ꓫꓵˍ ꓟ ꓡꓰ ꓠꓲꓹ ꓘꓪ ꓫꓵ ꓡꓰ ꓝꓲˍ ꓥꓳ ꓙꓳ꓿ ꓟꓴꓽ ꓖꓪ 91 ꓕꓱ 16 ꓝꓲꓸ ꓗꓪ ꓕꓱ ꓡꓱ ꓐꓳ ꓔ꓿ 91 ꓕꓱ 7 ꓝꓲꓸ ꓗꓪ ꓠꓬ ꓡꓯꓽ ꓘꓳ ꓬꓲ ꓔꓴ ꓓꓳꓽ ꓡꓰˍ ꓥ ꓟꓲ ꓡꓯꓼ ꓶꓸ ꓬꓲ ꓟꓶꓽ ꓓꓳꓽ ꓡꓰˍ ꓥ ꓟꓲ ꓪꓴ-ꓢ ꓠꓬ ꓬꓲ ꓤ ꓬꓲ ꓠꓱ ꓔꓯ ꓬꓲ ꓫꓬꓼ ꓙ ꓥꓳ ꓬꓲꓻ ꓙ ꓥꓳ ꓐꓰ ꓙ ꓟꓳ ꓘꓶꓽ ꓕꓱ ꓡꓱ ꓙꓳ꓿ ꓕꓱ ꓡꓱ ꓥ ꓟ ꓑꓶꓸ ꓓꓴ ꓕꓱ ꓡꓱ ꓒꓬꓱꓼ ꓡ ꓠꓹ ꓟ ꓐꓱ ꓟ ꓠꓽ ꓠꓲ ꓣꓳ ꓥ ꓟꓲ ꓠ ꓡꓳꓹ ꓗꓴꓸ ꓢꓴ꓾ ꓠꓲꓹ ꓡꓶꓸ ꓗꓴꓸ ꓢꓴ꓾ ꓒꓵꓽ ꓛꓳ ꓗꓴꓸ ꓢꓴ꓾ ꓕꓱ ꓡꓱ ꓦ ꓗꓪ ꓪꓴꓽ ꓡ ꓗꓴꓸ ꓢꓴ꓾ ꓢꓲ ꓒꓽ ꓔꓯ ꓠꓲꓹ ꓠꓴˍ ꓟ ꓗꓪ ꓕꓲ ꓠꓬꓲ ꓗꓸ ꓠꓯꓸ ꓕꓲ ꓠꓬꓲ ꓪꓴꓽ ꓡ ꓟꓴ ꓡ ꓗꓴꓸ ꓟ ꓡ ꓞꓳ ꓔꓯ ꓠꓬ ꓪꓴ-ꓢ ꓡꓰ ꓜꓶꓻ ꓠꓯꓸꓼ ꓗꓪ ꓠꓴ ꓔꓯ ꓥꓪ ꓔꓯ ꓫꓬꓹ ꓔꓳ ꓫꓬꓹ ꓡꓲ ꓖꓶ ꓡ ꓥꓳ꓿ ꓖꓳ ꓡꓱ ꓥ ꓟꓲ ꓮ ꓡꓲ ꓟꓸ ꓥ ꓟꓲ ꓙꓰꓽ ꓖꓶ ꓟꓽ ꓔ꓾ ꓮ ꓡꓲ ꓟꓸ ꓥ ꓟꓲ ꓠ ꓠꓽ ꓠ ꓠꓹ ꓠꓬꓹ ꓥꓳ꓿ ꓳ ꓡꓱ ꓥ ꓟꓲ ꓮꓽ ꓠꓲꓽ ꓖꓶ ꓕꓲ ꓡꓯꓼ ꓬꓲ ꓐꓶꓹ ꓠꓲꓽ ꓟ ꓟ ꓗ ꓑꓳꓸ ꓕꓲ ꓝꓸ ꓓꓯ ꓡ ꓓꓴ ꓟꓽ ꓙꓳˍ ꓕꓽ ꓠꓽ ꓠꓲ ꓪꓴ-ꓢ ꓡꓰ ꓠꓬ ꓧꓳꓽ ꓩꓴ ꓡ ꓓꓶ ꓩꓴ ꓡ ꓕꓱ ꓟ ꓙꓲ ꓖꓴ ꓟꓽ ꓙꓳ ꓐꓯ ꓡ꓿ ꓖꓳ ꓡꓱ ꓥ ꓟ ꓑꓶꓸ ꓓꓴ ꓮꓽ ꓠꓱ ꓬꓲ-ꓢꓷ-ꓡꓰ ꓡ ꓞꓳ ꓐꓴ ꓠꓬ ꓙꓵꓽ ꓠꓲꓹ ꓙꓵꓽ ꓠꓬ ꓗꓷ ꓛꓲ ꓧꓳꓽ ꓗꓷ ꓝꓲꓸ ꓙꓴꓽ ꓙꓳˍ ꓟ ꓑꓶꓸ ꓓꓴ ꓮ ꓡꓲ ꓟꓸ ꓡꓰ ꓬꓲ ꓘꓴꓻ ꓟꓽ ꓓꓵꓽ ꓡꓰˍ ꓟ ꓑꓶꓸ ꓓꓴ ꓬꓲ ꓪꓽ ꓠꓬ ꓙ ꓟꓳ ꓔ ꓟ ꓟꓲ ꓟꓽ ꓟꓶ꓾ ꓧꓪꓽ ꓖꓳ ꓓꓱꓽˍ ꓟꓲ ꓞꓼ ꓐꓰ ꓡꓳꓹ ꓬꓲ ꓖꓴ ꓟꓽ ꓥ꓿ ꓖꓳ ꓡꓱ ꓥ ꓟ ꓑꓶꓸ ꓓꓴ ꓣꓳ ꓠꓬ ꓮꓽ ꓠꓱ ꓬꓲ-ꓢꓷ-ꓡꓰ ꓐꓴ ꓗꓪ ꓐꓰ ꓣꓳ ꓢꓳ ꓣꓴ ꓢꓲ ꓬꓲ ꓪꓽ ꓪꓴꓸ ꓡꓰ ꓬꓰ ꓕꓽ ꓪꓴ-ꓢ ꓪꓴꓸ ꓡꓰ ꓔ ꓐꓷ꓾ ꓣꓳ ꓠꓬ ꓪꓴꓸ ꓡꓰ ꓟꓽ ꓬꓰ ꓠ ꓟꓽ ꓔ ꓐꓷ ꓐꓯ ꓟ ꓣꓳ ꓗꓪ ꓐꓰ ꓢꓳ ꓣꓴ꓾ ꓬꓲ ꓪꓽ ꓗꓪ ꓐꓰ ꓣꓳ ꓢꓳ ꓣꓴ ꓢꓲ ꓠꓲ ꓣꓳ ꓠꓬ ꓪꓴ-ꓢ ꓠꓲꓹ ꓒꓴˍ ꓟ ꓠꓯꓸꓼ ꓗꓪ ꓢꓯꓸ ꓔꓬ ꓟ ꓪꓴ-ꓢ ꓤ ꓠꓱ ꓐꓴ ꓬꓰ ꓡꓯ꓿ ꓣꓳ ꓠꓬ ꓐꓯ ꓓꓻ ꓢꓴ ꓟꓸ ꓠ ꓢꓴ ꓕꓲˍ ꓟ ꓙꓽ ꓗꓴꓸ ꓠꓲꓹ ꓙꓳˍ ꓟ ꓪꓴ-ꓢ ꓤ ꓠꓱ ꓬꓰ ꓡꓯ ꓐꓯ ꓢꓲ ꓢꓯꓸ ꓖꓶ ꓡꓯꓽ ꓘꓳˍ ꓟ ꓟꓸ ꓟꓲ ꓕꓱ ꓗꓪ ꓛꓲ ꓥ ꓪ꓿ ꓟꓸ ꓟꓲ ꓐꓱ ꓶ ꓕꓱ ꓗꓪ ꓚꓳꓹ ꓔꓲ ꓪꓽ ꓘꓴˍ ꓠꓲ ꓥꓪ ꓠꓴ ꓔꓯ ꓠꓲꓹ ꓠꓴ ꓢꓴ ꓥꓪ ꓠꓴ ꓐꓹ ꓐ ꓪꓴ-ꓢꓺꓳ꓾ ꓬꓲ-ꓢꓷ-ꓡꓰ ꓐꓴ ꓔꓯ ꓠꓴ ꓠꓲꓹ ꓕꓻˍ ꓟ ꓕꓱ ꓟ ꓠꓬ ꓠꓴ ꓪꓽ ꓠꓬ ꓗꓷ ꓛꓲ ꓠꓬ ꓙꓵꓽ ꓥ ꓐꓷ꓾ ꓠꓴ ꓪꓽ ꓗꓶꓸ ꓝꓲꓸ ꓙꓴꓽ ꓠꓬ ꓧꓳꓺ ꓥ ꓐꓷ꓾ ꓮꓸ ꓫꓵ ꓡꓰ ꓡꓵ ꓡꓰ ꓐꓯ ꓟꓽ ꓓ ꓪꓳ ꓫꓵꓽ꓾ ꓬꓲ ꓘꓴꓽ ꓖꓶ ꓓꓵꓽ ꓟꓽ ꓓ ꓪꓳ ꓫꓵꓽ ꓕꓱ ꓡꓱ ꓐꓯ ꓐꓷ꓿ ꓠꓬꓲꓸ ꓟꓲ ꓥꓪ ꓠꓴꓽ ꓢꓳ ꓟꓶ ꓡꓰꓳ꓿ ꓥꓪ ꓠꓴꓽ ꓥ ꓟꓲ ꓬꓲ-ꓢꓷ-ꓡꓰ ꓐꓴˍ ꓡꓰ ꓐꓰ ꓬꓲ ꓘꓴꓽ ꓠꓯꓸꓼ ꓗꓪ ꓠꓴ ꓐꓯ ꓘꓶ ꓓꓵꓽ ꓡ ꓟꓽ ꓓ ꓟ꓾ ꓠꓲꓹ ꓟ ꓡꓶꓸ ꓟꓽ ꓐ ꓡ ꓟ꓾ ꓗ ꓑꓳꓸ ꓪꓴꓽ ꓡ ꓟꓽ ꓘꓴˍ ꓟ ꓞꓳ ꓤ ꓟꓽ ꓗꓷ ꓡꓰ ꓠꓹ ꓟ꓾ ꓥꓪ ꓠꓴꓽ ꓮ ꓡꓲ ꓕꓲ ꓣꓳ ꓔꓯ ꓥ ꓟꓲ ꓠꓴ ꓢꓲꓽ ꓫꓬ ꓟ ꓦ ꓡꓰ ꓟꓸ ꓟꓲ ꓕꓱ ꓟ ꓠꓲꓹ ꓟ ꓠꓯꓸꓼ ꓗꓪ ꓗꓷ ꓖꓶ ꓡ ꓢꓲ ꓥꓪ ꓠꓴꓽ ꓠꓬ ꓒꓴꓽ ꓡꓴꓽ ꓡꓴꓽ ꓪꓴꓽ ꓡ ꓗꓴꓸ ꓢꓴ ꓬꓲ ꓢꓶꓽ ꓓꓱꓼˍ ꓟ ꓡꓯꓼ ꓗꓸ ꓒꓬꓱꓼ ꓡ ꓠꓹ ꓟ ꓠꓴ ꓦ ꓡꓰ ꓥꓪ ꓠꓴꓽ ꓔꓯ ꓢꓯꓼ ꓪꓽ ꓧꓳꓽ ꓖꓶ ꓙ ꓡꓯ꓿ ꓟꓸ ꓟꓲ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ ꓕꓱ ꓡꓱ ꓒꓬꓱꓼ ꓡ ꓝꓲ꓿